ꓮꓽ ꓟꓲ ꓕꓯ ꓣꓳ ꓠꓽ ꓗꓷ ꓔꓲꓸ ꓟ ꓗꓪ ꓐꓰ ꓚ ꓙꓽ ꓥꓳ ꓥ꓿ ꓮꓽ ꓟꓲ ꓕꓯ ꓣꓳ ꓬꓲ ꓟꓶꓽ ꓗꓪ ꓡꓳꓸ ꓗꓷ ꓟ ꓠꓬ ꓐꓯ ꓘꓶꓽ ꓐꓯ ꓘꓶꓽ ꓠꓬ ꓜꓶꓻ ꓔꓯ ꓖꓼ ꓢꓲ ꓠꓬꓲ ꓬꓲ ꓟꓸ ꓟꓲ ꓡꓶꓸ ꓙꓬ ꓟ ꓙꓳˍ ꓥ ꓐꓯ ꓗꓷ ꓥ꓿ ꓝꓮꓲ ꓕꓲ ꓘꓶꓽ ꓟ ꓠꓬ ꓐꓯ ꓘꓶꓽ ꓟꓽ ꓫꓱꓸ ꓟꓲ ꓬꓲ ꓟꓸ ꓟꓲ ꓫꓱꓸ ꓔ ꓟ ꓥ ꓠꓬ ꓐꓯ ꓘꓶꓽ ꓫꓱꓸ ꓡꓯꓽ ꓘꓳˍ ꓟꓲ ꓬꓲ ꓟꓸ ꓟꓲ ꓟꓽ ꓫꓱꓸ ꓟ ꓕꓱ ꓡꓱ ꓫꓵꓽˍ ꓟꓲ ꓙꓳˍ ꓥ ꓐꓯ ꓗꓷ ꓥ꓿ ꓝꓮꓲ ꓠꓬ ꓐꓯ ꓘꓶꓽ ꓕꓲ ꓘꓶꓽ ꓥ ꓢꓲ ꓠꓬꓲ ꓬꓲ ꓟꓸ ꓟꓲ ꓟꓬ ꓫꓵꓽ ꓒꓶꓻ ꓠꓹ ꓫꓵꓽ ꓥ꓾ ꓬꓲ ꓟꓸ ꓟꓲ ꓟꓽ ꓫꓱꓸ ꓧꓳꓹ ꓫꓵꓽ ꓮ ꓕꓱ ꓡꓱ ꓫꓵꓽ ꓖꓶ ꓙꓳˍ ꓥ ꓥ꓿ ꓔꓯ ꓥꓳ ꓐꓯ ꓔꓯ ꓣꓳ ꓥꓳ ꓗꓪ ꓢꓲꓽ ꓫꓬ ꓐꓯˍ ꓟ ꓕꓲ ꓘꓶꓽ ꓡꓰ ꓗꓹ ꓟ ꓠꓬ ꓢꓲ ꓚꓰꓸ ꓥ ꓠꓬ ꓚꓰꓸ ꓥ ꓠꓬ ꓬꓲ ꓔꓱꓹ ꓬꓲ ꓔꓲ ꓖ ꓗꓷ ꓔ ꓟ ꓕꓱ ꓡꓱ ꓖꓶ ꓐꓯ ꓠꓸ ꓫꓵꓽ ꓥ ꓥ꓿ ꓖꓳ ꓡꓱ ꓠꓬ ꓝꓮꓲ ꓕꓲ ꓘꓶꓽ ꓗꓪ ꓠꓬ ꓥ ꓐꓯ ꓘꓶꓽ ꓬꓲ ꓟꓸ ꓟꓲ ꓔꓯ ꓧꓪ ꓟꓲ ꓠꓬꓲ ꓢꓲ ꓢꓳ ꓠ ꓗꓹ ꓥ ꓐꓯ ꓫꓵꓽ ꓥ꓿ ꓕꓲ ꓘꓶꓽ ꓡꓰ ꓕꓲ ꓘꓶꓽ ꓠꓬ ꓬꓲ ꓟꓸ ꓟꓲ ꓙꓳ ꓫꓵꓽ ꓥ ꓥ ꓐꓯ ꓘꓶꓽ꓿ ꓮ ꓕꓯ ꓐꓯ ꓘꓶꓽ ꓕꓲ ꓘꓶꓽ ꓟ ꓬꓲ ꓟꓸ ꓟꓲ ꓮ ꓡꓲ ꓙꓳ ꓐꓯˍ ꓟ ꓣꓳ ꓧꓪ ꓟꓲ ꓠ ꓗꓹ ꓣꓳ ꓟꓽ ꓢꓷꓸ ꓐꓷˍ ꓟꓲ ꓐꓯ ꓘꓶꓽ ꓟ ꓕꓲ ꓘꓶꓽ ꓟ ꓮꓸ ꓫꓵ ꓐꓯˍ ꓟ ꓣꓳ ꓟꓽ ꓢꓷꓸ ꓐꓯ ꓠꓬ ꓐꓯ ꓘꓶꓽ ꓧꓪ ꓓꓴ ꓗꓪ ꓧꓪ ꓠꓬꓲ ꓥ꓿ ꓔꓯ ꓥꓳꓽ ꓐꓯ ꓠꓬ ꓟꓴꓽ ꓖꓪ ꓕꓳ 92 ꓕꓱ 10 ꓝꓲ ꓗꓪ ꓠꓬ ꓮꓸ ꓠꓬꓲꓽ ꓗꓳꓸ ꓐꓯ ꓔ ꓫꓵꓽ ꓥ꓿ ꓮꓸ ꓠꓬꓲꓽ ꓗꓳꓸ ꓐꓯ ꓕꓽ ꓫꓵꓽ ꓔꓯ ꓐꓯˍ ꓟꓽ ꓦꓵ ꓔꓳ ꓫꓵꓽ ꓮꓸ ꓠꓬꓲꓽ ꓔꓯ ꓐꓯˍ ꓥ ꓟꓵꓽ ꓠꓬꓲ ꓫꓵꓽ꓿ ꓮ ꓖ ꓗꓳꓸ ꓕꓱ ꓡꓱ ꓐꓯ ꓖ ꓮ ꓖ ꓟ ꓣꓳ ꓟꓽ ꓦꓵ ꓔ ꓥ ꓟꓵꓽ ꓠꓬꓲ ꓔꓯ ꓐꓯ ꓫꓵꓽ꓿ ꓔꓯ ꓥꓪ ꓟꓳꓸ ꓖꓶ ꓓꓴ 2 ꓕꓱ 23 ꓗꓪ ꓡꓳꓸ ꓠꓬꓲ ꓥ꓿ 23 ꓝꓲꓸ ꓗꓪ ꓕꓱ ꓡꓱ ꓐꓯˍ ꓥ꓿ ꓥꓪ ꓡꓰ ꓬꓲ ꓤ ꓠꓱ ꓐꓴ ꓔꓯ ꓠꓻ ꓓꓱꓽ ꓡꓰ ꓫꓵꓻ ꓖꓴ ꓡꓰ ꓝꓲˍ ꓥꓳ꓿ ꓖꓳ ꓡꓱ ꓢꓲ ꓥꓪ ꓠꓬ ꓢꓲꓽ ꓤ ꓠꓲꓹ ꓤ ꓔꓯ ꓧꓪ ꓟꓲꓹ ꓠꓬꓲ ꓢꓴ ꓥ ꓟ ꓘꓴ ꓜꓲ ꓞꓳ ꓮꓽ ꓙꓵ ꓢꓷꓸ ꓡꓰˍ ꓥꓳ꓿ ꓥꓪ ꓠꓽ ꓠꓴ ꓮ ꓡꓲ ꓬꓰˍ ꓠꓬ ꓖꓳ ꓡꓱ ꓚꓱꓹ ꓖꓶˍ ꓥꓳ꓿ ꓢꓲꓽ ꓤ ꓠꓲꓹ ꓤ ꓕꓱ ꓡꓱ ꓐꓯ ꓔ ꓥ꓿ ꓮꓸ ꓫꓵ ꓔꓯ ꓐꓯ ꓢꓲꓽ ꓤ ꓠꓲꓹ ꓤ ꓐꓯ ꓕꓯ ꓢꓲꓽ ꓤ ꓠꓲꓹ ꓤ ꓔꓯ ꓟꓲꓹ ꓠꓬꓲ ꓢꓴ ꓥ ꓓꓳ ꓥ꓿ ꓮ ꓕꓯ ꓢꓲꓽ ꓤ ꓠꓲꓹ ꓤ ꓐꓯ ꓕꓯ ꓠꓲꓹ ꓟ ꓗꓪ ꓓꓵꓽ ꓙꓽ ꓟ ꓙꓲ ꓔꓯ ꓐꓯ ꓔꓯ ꓥ ꓣꓳ ꓠꓲꓹ ꓟ ꓘꓴꓽ ꓗꓪ ꓓꓵꓽ ꓙꓽ ꓔꓬ ꓟ ꓙꓲ ꓥ ꓠꓬ ꓬꓲ ꓢꓲꓽ ꓬꓲ ꓪꓴꓻ ꓙꓲ ꓐꓯ ꓡꓰ ꓓꓻ ꓫꓵꓽ ꓥ ꓥ꓿ ꓢꓲꓽ ꓤ ꓠꓲꓹ ꓤ ꓐꓯ ꓕꓯ ꓬꓲ ꓘꓴꓽ ꓗꓪ ꓧꓪ ꓟꓲꓹ ꓠꓬꓲ ꓢꓴ ꓮ ꓝꓮꓲ ꓕꓲ ꓒꓳꓹ ꓗꓪ ꓙꓳ ꓐꓯ ꓐꓯ ꓕꓲ ꓗꓳꓸ ꓓꓵ ꓕꓲ ꓠꓲꓹ ꓟ ꓡꓱꓸꓼ ꓐꓯ ꓕꓲ ꓘꓶꓽ ꓟ ꓡꓳ ꓥ꓿ ꓪꓴ-ꓢ ꓔꓯ ꓕꓲ ꓗꓳꓸ ꓓꓵ ꓕꓲ ꓠꓲꓹ ꓟ ꓡꓱꓸꓼ ꓠꓲꓹ ꓠꓵ ꓐꓯ ꓟ ꓡꓰ ꓐꓰ ꓢꓲꓽ ꓤ ꓠꓲꓹ ꓤ ꓐꓯ ꓕꓯ ꓣꓳ ꓬꓲ ꓘꓴꓽ ꓠꓯꓸꓼ ꓗꓪ ꓙꓳ ꓟ ꓮꓽ ꓙꓵ ꓕꓲ ꓗꓳꓸ ꓓꓵ ꓕꓲ ꓠꓲꓹ ꓟ ꓡꓱꓸꓼ ꓕꓱ ꓡꓱ ꓐꓯ ꓟ ꓟꓲ ꓥꓳ ꓥ꓿ ꓟꓽ ꓢꓷꓸ ꓔ ꓟ ꓐꓯ ꓘꓶꓽ ꓟꓳꓻ ꓕꓯ ꓕꓽ ꓗꓷ ꓔꓲ ꓥ ꓢꓷꓸ ꓡꓰ ꓗꓪ ꓛꓲ ꓖꓳ ꓟ ꓔꓯ ꓟꓲ ꓠꓬꓲ ꓟꓸ ꓟꓲ ꓕꓱ ꓕꓲ ꓝꓲꓸ ꓗꓪ ꓟꓽ ꓙꓽ ꓜꓲꓼ ꓟꓲ ꓖꓳ ꓕꓲ ꓝꓲꓸ ꓗꓪ ꓒꓶꓻ ꓗꓷ ꓔ ꓫꓵꓽ ꓖꓶ ꓙꓳ ꓗꓴ ꓥ ꓥ꓿ ꓔꓯ ꓥꓳꓽ ꓐꓯ ꓕꓯ ꓓꓳ ꓙꓰ 16 ꓕꓱ 8 ꓝꓲꓸ ꓗꓪ ꓡꓰ ꓐꓯ ꓔ꓿ ꓔꓯ ꓟꓳ-ꓫꓲ ꓡꓰ ꓠꓴ ꓪꓽ ꓱꓽ ꓠꓱˍ ꓟ ꓠꓬ ꓚꓵ ꓚꓵ ꓬꓲꓻ ꓧꓳꓽ ꓧꓪ ꓔꓯ ꓱꓽ ꓠꓱ ꓬꓯꓼ ꓡꓰꓳ꓿ ꓟꓶ ꓘꓶꓻ ꓕꓯ ꓠꓴ ꓪꓽ ꓔꓯ ꓪꓽ ꓖꓶ ꓜꓽ ꓢꓴ ꓐꓰ ꓠꓯꓼ ꓠꓯꓼ ꓠꓬ ꓠꓴ ꓪꓽ ꓔꓯ ꓑ ꓑ ꓒ ꓐꓴ ꓖꓶ ꓜꓽ ꓢꓴ ꓠꓬ ꓬꓲꓻ ꓧꓳꓽ ꓧꓪ ꓥ ꓡꓳ꓿ ꓠꓴ ꓪꓽ ꓱꓽ ꓠꓱ ꓘꓶꓽ ꓔꓯ ꓬꓲ ꓑ ꓙꓽ ꓗꓷꓳ ꓐꓰ ꓠꓴ ꓪꓽ ꓢꓷꓸ ꓡꓰˍ ꓥꓳ꓿ ꓮ ꓡꓲꓳ ꓐꓯ ꓠꓬ ꓠꓴ ꓪꓽ ꓱꓽ ꓠꓱˍ ꓟ ꓠꓬ ꓥꓪ ꓠꓴꓽ ꓔꓯ ꓱꓽ ꓠꓱˍ ꓟ ꓟꓽ ꓥ꓿ ꓪꓴ-ꓢ ꓔꓯ ꓱꓽ ꓠꓱˍ ꓟ ꓥꓳ ꓐꓯˍ ꓡꓳ꓿ ꓥꓪ ꓠꓬ ꓑ ꓫꓵꓽ ꓐꓴ ꓱꓽ ꓠꓱˍ ꓟ ꓑ ꓙꓽ ꓗꓷꓳ꓿ ꓟꓶ ꓘꓶꓻ ꓠꓬ ꓧꓪꓽ ꓤ ꓪ ꓠꓽ ꓤ ꓪ ꓢꓲ ꓠꓯꓼ ꓠꓯꓼ ꓠꓬ ꓑ ꓑ ꓤ ꓐꓳ ꓡꓰˍ ꓕꓯ ꓠꓴ ꓪꓽ ꓠꓬ ꓠꓴ ꓪꓽ ꓬꓲꓻ ꓧꓪꓽ ꓪꓴ-ꓢ ꓥ ꓟ ꓠꓴ ꓪꓽ ꓢꓷꓸ ꓡꓰˍ ꓥꓳ ꓐꓰ ꓐꓯ ꓖꓶ ꓐꓯˍ ꓡꓳ꓿ ꓔꓯ ꓪꓴ-ꓢ ꓡꓰ ꓑ ꓑ ꓖꓶ ꓓꓴ ꓥ ꓓꓴ ꓥ꓿ ꓬꓲ-ꓢꓷ-ꓡꓰ ꓐꓴ ꓔꓯ ꓡꓲ ꓛꓲ ꓟꓵꓽ ꓗꓪ ꓑ ꓑ ꓖꓶ ꓓꓴ ꓥ꓿ ꓡꓲ ꓛꓲ ꓟꓵꓽ ꓗꓪ ꓬꓲ-ꓢꓷ-ꓡꓰ ꓐꓴ 40 ꓘꓳꓼ ꓔꓬ ꓕꓯ ꓛꓲ ꓠꓲ ꓟꓽ ꓧꓽ ꓡꓰ ꓙꓳ ꓥ꓿ ꓛꓲ ꓠꓲ ꓟꓽ ꓐꓲꓽ ꓡꓰ ꓐꓴ ꓞꓲꓽ ꓟꓽ ꓐꓲꓽ ꓡꓰ ꓐꓯ ꓠꓽ ꓧꓪꓽ ꓒꓴ ꓒ ꓕꓲ ꓟ ꓟ ꓕꓱ ꓡꓱ ꓐꓯ ꓔꓬ ꓥ ꓥ꓿ ꓮ ꓔꓯ ꓠꓬꓲ ꓪꓴ-ꓢ ꓡꓰ ꓟꓴꓽ ꓗꓪ ꓧꓳꓹ ꓡ ꓠꓴ꓿ ꓮ ꓢꓲ 40 ꓘꓳꓼ ꓗꓪ ꓬꓲ-ꓢꓷ-ꓡꓰ ꓐꓴ ꓛꓲ ꓠꓲ ꓟꓽ ꓐꓲꓽ ꓡꓰ ꓐꓴ ꓞꓲꓽ ꓟꓽ ꓐꓲꓽ ꓡꓰ ꓟ ꓮ ꓡꓲ ꓥ ꓐꓯ ꓕꓽ ꓞꓳ ꓤ ꓟ ꓕꓲ ꓠꓶꓸ ꓙꓳ ꓕꓲ ꓪꓴꓽ ꓪꓴꓽ ꓡ ꓠꓴ ꓥ꓿ ꓬꓲ ꓐꓯ ꓔꓬ ꓟ ꓞꓳ ꓤ ꓟ ꓪꓴꓽ ꓡ ꓠꓬ ꓛꓲ ꓠꓲ ꓟ ꓖꓶ ꓪꓴꓽ ꓡ ꓠꓬꓲ꓾ ꓞꓳ ꓤ ꓟ ꓪꓴꓽ ꓡ ꓐꓴ ꓞꓲꓽ ꓟ ꓖꓶ ꓪꓴꓽ ꓡ ꓠꓬꓲ꓿ ꓪꓴꓸ ꓡꓰ ꓟꓸ ꓖꓶ ꓡ ꓙꓱ ꓔꓯ ꓮ ꓕꓯ ꓪꓽ 40 ꓘꓳꓼ ꓜꓽ ꓗꓷ ꓠꓬ ꓟ-ꓠ ꓑ ꓑ ꓕꓱ ꓡꓱ ꓐꓯ ꓔ ꓥ꓿ ꓑ ꓔ ꓣꓳ ꓥ ꓠꓬ ꓟ-ꓠ꓿ ꓟ-ꓠ ꓐꓯ ꓕꓯ ꓮ ꓡꓲ ꓗꓹ ꓫꓵꓽ ꓥ ꓐꓯ ꓟ ꓣꓳ ꓟꓽ ꓟꓳꓻ ꓠꓬꓲ ꓥ꓿ ꓬꓲ-ꓢꓷ-ꓡꓰ ꓐꓴ ꓡꓰ ꓟꓽ ꓟꓳꓻ ꓠꓬꓲ ꓣꓳ꓿ 16 ꓕꓱ 15 ꓝꓲꓸ ꓗꓪ ꓡꓰ ꓐꓯ ꓔ꓿ ꓖꓳ ꓟ ꓔꓯ ꓑ ꓫꓵꓽ ꓐꓴ ꓟꓴ ꓗꓷ ꓠꓬꓲ ꓮꓸ ꓫꓵ ꓥ ꓟ ꓬꓲ ꓪꓽ ꓟꓽ ꓢꓷꓸ ꓠꓬꓲ ꓕꓱ ꓟ ꓮꓸ ꓫꓵ ꓥ ꓡ ꓐꓰ ꓠ ꓠꓬꓲ ꓡꓯꓽ ꓘꓳˍ ꓡꓳ꓿ ꓟꓳ-ꓫꓲ ꓡꓰ ꓕꓱ ꓟ ꓠꓬꓲ ꓬꓲꓼ ꓧꓪꓽ ꓡꓰ ꓠꓴ ꓪꓽ ꓔꓯ ꓖꓶ ꓩꓴ ꓡ ꓟ ꓟ ꓜꓽ ꓓꓴ ꓟ-ꓠ ꓥꓳ꓿ ꓬꓲ ꓐꓴ ꓞꓰꓻ ꓡ ꓕꓯ ꓟꓽ ꓟꓳꓻ ꓝꓳ ꓫꓵꓽ ꓥ꓾ ꓟꓽ ꓜꓽ ꓝꓳ ꓟꓽ ꓟꓳꓻ ꓝꓳ ꓕꓯ ꓬꓲ ꓐꓴ ꓞꓰꓻ ꓡ ꓕꓯ ꓮꓸ ꓫꓵ ꓥ ꓕꓱ ꓡꓱ ꓠ ꓠꓬꓲ ꓡꓯꓽ ꓘꓳˍ ꓣꓳ ꓥ꓿ ꓕꓱ ꓟ ꓮꓸ ꓫꓵ ꓥ ꓕꓱ ꓐꓯ ꓫꓵꓽ꓿ ꓮ ꓡꓲ ꓠꓬꓲ ꓟꓲ ꓟ ꓡꓰ ꓗꓷ ꓡꓰ ꓥ꓿ ꓮꓸ ꓫꓵ ꓥ ꓗꓷ ꓡꓰ ꓫꓵꓽ ꓟꓲ ꓟ-ꓠ ꓐꓯ ꓠꓴ ꓮꓸ ꓫꓵ ꓥ ꓕꓱ ꓐꓯ ꓫꓵꓽ꓿ ꓮ ꓕꓯ ꓟꓲ ꓟ ꓮꓸ ꓫꓵ ꓥ ꓕꓱ ꓡꓱ ꓟꓲ ꓗꓷ ꓫꓵꓽ꓿ ꓑ ꓑ ꓕꓱ ꓟ ꓔꓯ ꓟ-ꓠ ꓐꓯ ꓠꓴ ꓟ ꓠꓬ ꓮꓸ ꓫꓵ ꓥ ꓕꓱ ꓡꓱ ꓟꓲ ꓗꓷ ꓫꓵꓽ ꓥ꓿ ꓖꓳ ꓡꓱ ꓠꓬ ꓮ ꓡꓲ ꓗꓹ ꓫꓵꓽ ꓥ꓾ ꓟ-ꓠ ꓕꓱ ꓟ ꓡꓰ ꓗꓹ ꓐꓯˍ ꓟ ꓢꓷꓸ ꓠꓲꓹ ꓫꓵˍ ꓠꓬ 16 ꓕꓱ 31 ꓝꓲꓸ ꓗꓪ ꓡꓳꓸ ꓠꓬꓲ ꓥ꓿ ꓜꓽ ꓓꓴ ꓕꓱ ꓟ ꓔꓯ ꓬꓲ-ꓢꓷ-ꓡꓰ ꓡ ꓞꓳ ꓡꓰ ꓟ ꓟ-ꓠ ꓘꓴˍ ꓡꓳ꓿ ꓟ-ꓠ ꓕꓱ ꓟ ꓠꓬ ꓘꓴ ꓘꓴ ꓐꓰ ꓗꓹ ꓟ ꓬꓲ ꓢꓶꓽ ꓕꓲ ꓫꓵꓽ ꓥ ꓢꓲ ꓐꓬꓽ ꓦꓵꓽ ꓔ ꓟ ꓑ ꓑ ꓡꓰ ꓐꓰ ꓛꓲˍ ꓡꓳ꓿ ꓔꓯ ꓒꓴ ꓒꓴ ꓗꓹ ꓙꓳ꓾ ꓬꓲ ꓢꓶꓽ ꓬꓲ ꓢꓶꓽ ꓗꓹ ꓙꓳ꓾ ꓐꓬꓽ ꓦꓵꓽ ꓔ ꓟ ꓡꓰ ꓐꓰ ꓛꓲ ꓡꓰ ꓗꓹ ꓙꓳ ꓥ꓿ ꓖꓳ ꓡꓱ ꓠꓬ ꓕꓲ ꓝꓲꓸ ꓗꓪ ꓣꓳ ꓟꓽ ꓢꓷꓸ ꓔ ꓝꓮꓲ ꓕꓲ ꓝꓲꓸ ꓗꓪ ꓟꓲ ꓠꓬꓲ ꓡꓳꓸ ꓠꓬꓲ ꓕꓯ ꓬꓲ ꓟꓸ ꓟꓲ ꓡꓳꓸ ꓓꓳ ꓡ ꓥ ꓥ꓿ ꓥꓳꓽ ꓜꓱꓻ ꓕꓳ ꓶ 14 ꓕꓱ 15 ꓝꓲꓸ ꓗꓪ ꓠꓬ ꓞꓳ ꓙꓲꓽ ꓐꓯ ꓔ ꓫꓵꓽ ꓕꓲ ꓟ ꓙꓳˍ ꓥ꓿ ꓮ ꓕꓯ 14 ꓕꓱ 18 ꓝꓲꓸ ꓗꓪ ꓔꓱꓹ ꓠꓬꓲ ꓕꓯ ꓞꓳ ꓙꓲꓽ ꓐꓯˍ ꓟ ꓮꓸ ꓫꓵ ꓔꓯ ꓐꓯ ꓔꓬ꓿ ꓮꓸ ꓫꓵ ꓟꓸ ꓟꓲ ꓙꓳˍ ꓞꓳ ꓙꓲꓽ ꓠꓬ ꓟꓽ ꓕꓲ ꓢꓴ ꓥ ꓙꓳ ꓥ꓿ ꓟꓽ ꓕꓲ ꓢꓴ ꓟ ꓔꓯ ꓞꓳ ꓙꓲꓽ꓿ ꓟꓽ ꓕꓲ ꓢꓴ ꓟ ꓔꓯ ꓞꓳ ꓙꓲꓽ ꓐꓯˍ ꓟ ꓡꓰ ꓟꓽ ꓢꓷ ꓢꓷꓸ ꓠꓲꓹ ꓟꓽ ꓙꓳ ꓢꓴ ꓥ ꓖꓶ ꓐꓯ ꓔ ꓥ꓿ ꓮ ꓢꓲꓽ ꓫꓬ ꓕꓳ ꓶ ꓗꓪ ꓞꓳ ꓙꓲꓽ ꓞꓳ ꓙꓲꓽ ꓐꓯ ꓠꓬ ꓡꓰ ꓫꓵꓽ ꓔꓯ ꓞꓳ ꓙꓲꓽ ꓐꓯ ꓥ ꓐꓯ ꓕꓯ ꓟꓽ ꓕꓲˍ ꓟ ꓡ ꓞꓳ꓿ ꓥ ꓠꓬ ꓢꓷꓸ ꓠꓲꓹ ꓟꓽ ꓙꓳ ꓢꓴ ꓕꓱ ꓟ ꓔꓯ ꓞꓳ ꓙꓲꓽ ꓕꓱ ꓡꓱ ꓐꓯ ꓔ ꓥ꓿ ꓝꓮꓲ ꓕꓲ ꓖ ꓥ 14 ꓕꓱ 17 ꓝꓲꓸ ꓗꓪ ꓥꓳꓽ ꓜꓱꓻ 14 ꓕꓱ 17 ꓝꓲꓸ ꓗꓪ ꓠꓬ ꓙꓲˍ ꓟ ꓟꓬꓱꓽ ꓬꓰ ꓢꓴ ꓥ ꓙꓳ꓿ ꓮ ꓠꓬ ꓞꓳ ꓙꓲꓽ ꓠꓬ ꓙꓲꓻ ꓫꓵꓽ ꓟꓽ ꓬꓰ ꓓꓳ ꓡ ꓙꓳ ꓥ꓿ ꓬꓲ ꓬꓰˍ ꓟ ꓟꓬꓱꓽ ꓖꓶ ꓙꓲꓽ꓾ ꓬꓲ ꓚꓲ ꓛꓬ ꓖꓶ ꓙꓲꓽ ꓥ꓿ ꓞꓳ ꓙꓲꓽ ꓥ ꓠꓬ ꓬꓰˍ ꓟ ꓟꓬꓱꓽ ꓖꓶ ꓞꓳ ꓙꓲꓽ ꓟꓲꓽ ꓕꓱ ꓡꓱ ꓬꓰ ꓓꓳ ꓡ ꓥ ꓕꓱ ꓡꓱ ꓐꓯ ꓔ ꓥ꓿ ꓖꓳ ꓡꓱ ꓠꓬꓲ ꓐꓯ ꓘꓶꓽ ꓣꓳ ꓟꓽ ꓢꓷꓸˍ ꓟ ꓬꓲ ꓟꓸ ꓟꓲ ꓟꓽ ꓙꓽ ꓜꓲꓼˍ ꓟ ꓙꓳˍ ꓕꓯ ꓠꓲꓸ ꓐꓯꓼ ꓡꓰˍ ꓡꓰ ꓐꓯ ꓔ꓾ ꓕꓱ ꓟ ꓔꓯ ꓟꓳꓸ ꓠꓲꓸ ꓐꓯꓼ ꓗꓪ ꓡꓰˍ ꓡꓰ ꓐꓯ ꓔ ꓥ꓿ ꓕꓱ ꓡꓱ ꓧꓪ ꓠꓬꓲ ꓠ ꓗꓹ ꓥ ꓥ꓿ ꓮ ꓕꓯ ꓕꓱ ꓡꓱ ꓧꓪ ꓠꓹ ꓟ ꓠꓬ ꓬꓲ ꓟꓸ ꓟꓲ ꓠꓬꓲꓽ ꓢ ꓫꓵꓽ ꓙꓳˍ ꓟ ꓔꓯ ꓐꓯ ꓘꓶꓽ ꓕꓲ ꓕꓲ ꓘꓶꓽ ꓬꓲ ꓟꓸ ꓟꓲ ꓠꓬꓲꓽ ꓢ ꓫꓵꓽ ꓙꓳˍ ꓐꓯˍ ꓟ ꓢꓷꓸ ꓠꓹ ꓟ ꓠꓬ ꓐꓯ ꓘꓶꓽ ꓥꓳ ꓓꓴ ꓕꓳ ꓶ ꓗꓪ ꓧꓪ ꓠ ꓗꓹ ꓥ꓿ ꓟꓸ ꓟꓲ ꓝꓲꓸ ꓥꓳ ꓕꓳ ꓶ ꓐꓯ ꓘꓶꓽ ꓥꓳ ꓕꓳ ꓶ ꓕꓱ ꓡꓱ ꓫꓵꓽ ꓗꓪ ꓧꓪ ꓠ ꓗꓹ꓿ ꓔꓯ ꓥꓳꓽ ꓐꓯ ꓠꓬ ꓢꓲꓽ ꓫꓬ ꓕꓳ ꓶ ꓗꓪ ꓮ ꓣꓳ ꓡꓳꓸ ꓒ ꓐꓯˍ ꓟ ꓙꓳ ꓟꓽ ꓙꓳ꓿ ꓬꓲ ꓧꓪꓽ ꓧꓪꓽ ꓠꓬ ꓥꓪ ꓮ ꓣꓳ ꓡꓳꓸ ꓒ ꓥ ꓡꓰ ꓐꓯ ꓔ ꓟ ꓥ꓿ ꓮ ꓣꓳ ꓡꓳꓸ ꓒ ꓕꓱ ꓡꓱ ꓐꓯ ꓕꓽ ꓠꓬ ꓚꓵ ꓚꓵ ꓮ ꓣꓳ ꓡꓳꓸ ꓢꓴ ꓔꓯ ꓖꓶ ꓮ ꓣꓳ ꓡꓳꓸ ꓒ ꓕꓱ ꓡꓱ ꓐꓯ ꓫꓵꓽ ꓥ꓿ ꓮ ꓕꓯ ꓪꓴ-ꓢ ꓔꓯ ꓖꓶ ꓮ ꓣꓳ ꓡꓳꓸ ꓒ ꓕꓱ ꓡꓱ ꓐꓯ ꓫꓵꓽ꓿ ꓬꓰ-ꓢꓴ ꓔꓯ ꓖꓶ ꓮ ꓣꓳ ꓡꓳꓸ ꓒ ꓕꓱ ꓡꓱ ꓐꓯ ꓫꓵꓽ ꓥ꓿ ꓬꓰ-ꓢꓴ ꓡꓰ ꓐꓯ ꓠꓬ ꓥꓪ ꓠꓬ ꓙꓲˍ ꓟ ꓮ ꓣꓳ ꓡꓳꓸ ꓒ ꓥ ꓡꓳ ꓕꓱ ꓡꓱ ꓐꓯ ꓔ ꓥ꓿ ꓖꓳ ꓡꓱ ꓠꓬ ꓮ ꓣꓳ ꓡꓳꓸ ꓒ ꓕꓱ ꓟ ꓟꓬ ꓫꓵꓽ ꓗꓪ ꓣꓱꓽ ꓗꓷ ꓔ꓿ ꓬꓲ ꓟꓸ ꓟꓲ ꓮ ꓠꓬ ꓫꓵꓽ ꓙꓳˍ ꓐꓯˍ ꓟ ꓐꓯ ꓘꓶꓽ ꓥꓳ ꓕꓳ ꓶ ꓟꓸ ꓟꓲ ꓝꓲꓸ ꓥꓳ ꓕꓳ ꓶ ꓗꓪ ꓥ ꓢꓲ ꓠꓬꓲ ꓧꓪ ꓠꓬꓲ ꓠ ꓗꓹ ꓥ ꓥ꓿ ꓬꓲ ꓐꓴ ꓕꓲ ꓫꓵꓽ ꓑ ꓫꓬꓼ ꓔꓯ ꓡꓳꓸ ꓢꓴ ꓔꓯ ꓐꓯ ꓔ ꓥ ꓥ꓿ ꓮ ꓣꓳ ꓡꓳꓸ ꓒ ꓐꓯ ꓕꓯ ꓠꓬ ꓑ ꓫꓬꓼ ꓡꓳꓸ ꓢꓴ ꓥ꓿ ꓑ ꓫꓬꓼ ꓡꓳꓸ ꓢꓴ ꓠꓬ ꓡꓰ ꓫꓵꓽ ꓔꓯ ꓐꓯˍ ꓧꓳꓽ ꓢꓴ꓾ ꓑ ꓫꓬꓼ ꓔꓯ ꓧꓳꓽ ꓢꓴ꓾ ꓑ ꓫꓬꓼ ꓔꓯ ꓡꓳꓸ ꓢꓴ꓿ ꓟ-ꓕꓲ 39 ꓕꓱ 36 ꓗꓪ ꓔꓯ ꓑ ꓫꓬꓼ ꓔꓯ ꓧꓳꓽ ꓢꓴ ꓐꓴ ꓕꓲ ꓜꓴ ꓔꓯ ꓮ ꓣꓳ ꓡꓳꓸ ꓒ ꓕꓱ ꓡꓱ ꓐꓯˍ ꓥ ꓥ꓿ ꓬꓰ-ꓢꓴ ꓡꓰ ꓞꓳ ꓜꓴꓻ ꓔꓯ ꓟꓳꓻˍ ꓕꓯ ꓡꓳꓸ ꓢꓴ ꓟꓽ ꓙꓳ ꓟ ꓮ ꓣꓳ ꓡꓰ ꓐꓰ ꓗꓹ ꓓꓴ꓿ ꓡꓳꓸ ꓢꓴ ꓐꓯ ꓕꓯ ꓟ ꓔꓯ ꓐꓯ ꓔꓬ ꓬꓲ ꓧꓳꓽ ꓢꓴ ꓟꓽ ꓙꓳ ꓙꓳ ꓗꓹ ꓟ ꓑ ꓫꓬꓼ ꓡꓰ ꓐꓰ ꓗꓹ ꓥ ꓐꓯ ꓫꓵꓽ ꓥ꓿ ꓬꓲ-ꓢꓷ-ꓡꓰ ꓡ ꓞꓳ ꓐꓴ ꓠꓬ ꓪꓴꓸ ꓠꓬꓲ ꓕꓱ ꓟ ꓠꓬ ꓢꓲꓽ ꓫꓬ ꓕꓳ ꓶ ꓗꓪ ꓐꓯ ꓠꓬ ꓟꓲꓽ ꓡꓳꓸ ꓒ ꓡꓰ ꓫꓵꓽ ꓔꓯ ꓐꓯ ꓔꓬ ꓥ꓿ ꓟꓲꓽ ꓡꓳꓸ ꓒ ꓟꓬꓱꓽ ꓙ ꓒ ꓘꓴ ꓞꓳ ꓗꓪ ꓧꓳꓽ ꓢꓴ ꓖꓳ ꓟ ꓔꓯ ꓮ ꓣꓳ ꓡꓳꓸ ꓒ꓿ ꓞꓳ ꓘꓹ ꓗꓪ ꓐꓯ ꓠꓬ ꓐꓯ ꓢꓯꓼ ꓒ ꓥ꓿ ꓐꓯ ꓢꓯꓼ ꓒ ꓬꓲ ꓜꓲꓽ ꓒ ꓕꓱ ꓡꓱ ꓫꓵꓽ ꓖꓶ ꓑ ꓫꓬꓼ ꓔꓯ ꓡꓳꓸ ꓢꓴ꓿ ꓖꓳ ꓡꓱ ꓠꓬ ꓞꓳ ꓤ ꓡꓳꓸ ꓢꓴ ꓔꓯ ꓟꓲ ꓮ ꓣꓳ ꓡꓳꓸ ꓒ ꓢꓲꓽ ꓫꓬ ꓕꓳ ꓶ ꓗꓪ ꓕꓱ ꓡꓱ ꓐꓯ ꓔ ꓥ ꓐꓯ ꓫꓵꓽ ꓥ꓿ ꓠꓬꓲꓽ ꓫꓵꓽ ꓕꓲ ꓫꓵꓽ ꓗꓪ ꓮ ꓣꓳ ꓡꓳꓸ ꓢꓴ ꓐꓯ ꓕꓯ ꓮ ꓣꓳ ꓔꓯ ꓡꓳꓸ ꓢꓴ꓿ ꓚꓵ ꓚꓵ ꓟ ꓮ ꓣꓳ ꓔꓯ ꓡꓳꓸ ꓢꓴ ꓥ꓿ ꓮ ꓣꓳ ꓔꓯ ꓡꓳꓸ ꓢꓴ ꓔꓯ ꓟꓲ ꓮ ꓣꓳ ꓡꓳꓸ ꓒ꓿ ꓟ-ꓕꓲ 25 ꓕꓱ 32 ꓝꓲ ꓗꓪ ꓮ ꓣꓳ ꓡꓳꓸ ꓒ ꓐꓯˍ ꓟ ꓠꓬ ꓚꓵ ꓚꓵ ꓮ ꓣꓳ ꓡꓳꓸ ꓢꓴ ꓥ꓿ ꓬꓲ-ꓫꓲ-ꓚꓰ ꓕꓳ ꓶ 34 ꓕꓱ 12 ꓗꓪ ꓗꓪ ꓟꓲ ꓮ ꓣꓳ ꓡꓳꓸ ꓒ ꓐꓯ ꓔ ꓖꓳ ꓟ ꓮ ꓣꓳ ꓔꓯ ꓡꓳꓸ ꓢꓴ ꓔꓯ ꓐꓯˍ ꓥꓳ ꓥ꓿ ꓬꓰ-ꓢꓴ ꓔꓯ ꓡꓰ ꓐꓯ ꓟꓽ ꓐꓯ ꓮ ꓣꓳ ꓡꓳꓸ ꓒ꓿ ꓬꓰ-ꓢꓴ ꓔꓯ ꓟꓲ ꓮ ꓣꓳ ꓡꓳꓸ ꓒ ꓕꓯ ꓡꓱ ꓐꓯˍ ꓥ꓿ ꓬꓳ-ꓦ ꓕꓳ ꓶ 10 ꓕꓱ 11 ꓝꓲꓸ ꓗꓪ ꓬꓰ-ꓢꓴ ꓡꓰ ꓐꓯ ꓠꓬ ꓥꓪ ꓠꓬ ꓙꓲˍ ꓟ ꓮ ꓣꓳ ꓡꓳꓸ ꓒ ꓥ ꓡꓳ ꓕꓱ ꓡꓱ ꓐꓯ ꓔ ꓥ꓿ ꓖꓳ ꓠꓬ ꓮ ꓣꓳ ꓡꓳꓸ ꓢꓴ ꓐꓯ ꓕꓯ ꓬꓰ-ꓢꓴ ꓔꓯ ꓟꓲ ꓮ ꓣꓳ ꓡꓳꓸ ꓢꓴ꓿ 1 ꓒꓲ-ꓕꓱ 2 ꓕꓱ 25 ꓗꓪ ꓥ꓿ ꓮ ꓡꓲ ꓐꓯ ꓠꓬ ꓧꓶꓸ ꓕꓯ ꓠꓴ ꓪꓽ ꓠꓽ ꓙ ꓖꓴ ꓟꓴꓽ ꓡꓰˍ ꓟ ꓮ ꓣꓳ ꓡꓰ ꓐꓰ ꓗꓹ ꓡꓳ꓿ ꓖꓳ ꓡꓱ ꓥ ꓟꓲ ꓮ ꓟꓶ ꓠꓽ ꓠꓴ ꓪꓽ ꓞꓳ ꓦ ꓔꓯ ꓡꓳꓸ ꓙ ꓢꓴˍ ꓐꓰ ꓔ ꓙ ꓢꓴ ꓮ ꓣꓳ ꓡꓳꓸ ꓒ ꓔꓯ ꓬꓲꓼ ꓡ ꓖꓴ꓿ ꓧꓶꓸ ꓕꓯ ꓠꓬ ꓡꓳꓸ ꓢꓴ ꓟꓽ ꓙꓳ ꓟ ꓮ ꓣꓳ ꓡꓰ ꓐꓰ ꓗꓹ ꓙꓳ꓿ ꓟꓽ ꓦ ꓡꓱˍ ꓕꓯ ꓐꓯ ꓫꓵꓽ ꓥ꓿ ꓟꓽ ꓦ ꓡꓱˍ ꓕꓯ ꓠꓬ ꓡꓳꓸ ꓢꓴ ꓟꓽ ꓙꓳ ꓟ ꓮ ꓣꓳ ꓡꓰ ꓐꓰ ꓗꓹ꓿ ꓮ ꓟꓶ ꓦ ꓡꓱ ꓡ ꓕꓯ ꓠꓬ ꓮ ꓣꓳ ꓡꓳꓸ ꓢꓴ ꓔꓯ ꓠꓴ ꓪꓽ ꓬꓲꓼ ꓡ ꓗꓷ ꓙꓳ꓿ ꓮ ꓟ ꓥ ꓖꓳ ꓟ ꓬꓰ-ꓢꓴ ꓔꓯ ꓐꓯ ꓫꓵꓽ ꓥ ꓥ꓿ ꓬꓰ-ꓢꓴ ꓠꓬ ꓦ ꓡꓱ ꓢꓴ ꓔꓯ ꓡꓳꓸ ꓢꓴ ꓮ ꓣꓳ ꓡꓳꓸ ꓒ꓿ ꓪ ꓔꓲ ꓔꓯ ꓟꓲ ꓐꓯˍ ꓥ꓿ ꓪ ꓔꓲ ꓣꓱꓽ ꓢꓴ ꓢꓲꓽ ꓒ ꓣꓱꓽ ꓢꓴ ꓔꓯ ꓟꓲ ꓮ ꓣꓳ ꓡꓳꓸ ꓢꓴ ꓕꓱ ꓡꓱ ꓐꓯ ꓫꓵꓽ ꓥ ꓥ꓿ ꓬꓲ-ꓫꓲ-ꓚꓰ 39 ꓕꓱ 5 ꓝꓲꓸ ꓗꓪ ꓢꓲꓽ ꓒ ꓐꓴ ꓔꓯ ꓮ ꓣꓳ ꓡꓳꓸ ꓢꓴ꓾ ꓪ ꓔꓲ ꓣꓱꓽ ꓢꓴ ꓐꓴ ꓔꓯ ꓮ ꓣꓳ ꓡꓳꓸ ꓢꓴ ꓕꓱ ꓡꓱ ꓐꓯ ꓔ ꓥ꓿ ꓝꓮꓲ ꓕꓲ ꓟ ꓮ ꓣꓳ ꓡꓳꓸ ꓢꓴ ꓮꓽ ꓟ ꓔꓯ ꓐꓯˍ꓾ ꓟꓴꓽ ꓖꓪ ꓕꓳ ꓶ 23 ꓕꓱ 1 ꓝꓲꓸ ꓗꓪ ꓬꓲ ꓧꓳꓽ ꓧꓪꓽ ꓠꓬ ꓥꓪ ꓮ ꓣꓳ ꓡꓳꓸ ꓒ ꓥ ꓡꓳ ꓐꓯ ꓕꓯ ꓮꓽ ꓟ ꓔꓯ ꓐꓯ ꓔꓬ꓿ ꓪꓴ-ꓢ ꓔꓯ ꓐꓯ ꓥ ꓥ꓿ ꓬꓲ ꓧꓳꓽ ꓧꓪꓽ ꓬꓲ ꓧꓳꓽ ꓧꓪꓽ ꓐꓯˍ ꓟ ꓐꓰ ꓪꓴ-ꓢ ꓐꓯˍ ꓟ ꓮꓸ ꓟꓲ ꓟꓽ ꓫꓱꓸ ꓧꓳꓹ ꓫꓵꓽ ꓥ ꓥ꓿ ꓔꓯ ꓥꓳ ꓮꓽ ꓟꓲ ꓕꓽ ꓗꓷ ꓐꓯ ꓗꓷ ꓥ ꓪꓴ-ꓢ ꓕꓱ ꓡꓱ ꓐꓯˍ ꓥꓳ ꓐꓯˍ ꓠꓬ ꓐꓹ ꓐ ꓤ ꓔꓲ ꓢꓲꓽ ꓫꓬ ꓟ ꓦ ꓔꓯ ꓘꓴꓻ ꓫꓵꓽ ꓟꓲ ꓥ ꓥ꓿ ꓕꓱ ꓕꓲ ꓟꓲ ꓘꓴ ꓗꓷ ꓠꓬ ꓢ ꓣꓳ ꓔꓯ ꓘꓴ ꓜꓯꓼ ꓫꓵꓽ꓾ ꓢ ꓣꓳ ꓕꓲ ꓗꓳꓹ ꓓꓵꓽ ꓔꓯ ꓘꓴ ꓜꓯꓼ ꓫꓵꓽ ꓪꓴ-ꓢ ꓕꓱ ꓡꓱ ꓐꓯˍ ꓕꓯ꓿ ꓮ ꓡꓲ ꓟꓲ ꓬꓲ ꓧꓳꓽ ꓧꓪꓽ ꓕꓱ ꓡꓱ ꓐꓯˍ ꓕꓯ ꓢ ꓣꓳ ꓕꓲ ꓗꓳꓹ ꓓꓵꓽ ꓟ ꓪꓴ-ꓢ ꓔꓯ ꓟꓽ ꓘꓴ ꓬꓯꓼ꓿ ꓮꓽ ꓟ ꓔꓯ ꓘꓴ ꓬꓯꓼ ꓡꓰ ꓬꓲ ꓧꓳꓽ ꓧꓪꓽ ꓕꓱ ꓡꓱ ꓐꓯˍ ꓕꓯ ꓐꓹ ꓐ ꓪꓴ-ꓢ ꓔꓯ ꓘꓴ ꓬꓯꓼ ꓫꓵꓽ ꓥ ꓥ꓿ ꓬꓲ ꓧꓳꓽ ꓧꓪꓽ ꓐꓯˍ ꓟ ꓠꓬ ꓐꓹ ꓐ ꓪꓴ-ꓢ ꓬꓲ ꓟꓬꓱ꓾ ꓤ ꓔꓲ ꓪꓴ-ꓢ ꓬꓲ ꓟꓬꓱ ꓥꓳ ꓐꓯ ꓠꓬ ꓬꓰ-ꓢꓴ ꓟꓲ-ꓢ-ꓬ꓿ ꓮ ꓡꓲ ꓠꓬꓲ ꓬꓲ ꓧꓳꓽ ꓧꓪꓽ ꓠꓬ ꓥꓪ ꓣꓳ ꓡꓳꓸ ꓢꓴ ꓥꓳ ꓐꓯ ꓕꓯ ꓐꓹ ꓐ ꓪꓴ-ꓢ ꓠꓬ ꓣꓳ ꓔꓯ ꓡꓳꓸ ꓙ ꓢꓴ ꓥ ꓕꓱ ꓡꓱ ꓐꓯ ꓫꓵꓽ ꓥꓳ ꓥ꓿ ꓬꓰ-ꓢꓴ ꓖꓶ ꓣꓳ ꓔꓯ ꓡꓳꓸ ꓙ ꓔꓬ꓾ ꓐꓹ ꓐ ꓪꓴ-ꓢ ꓟꓲ ꓣꓳ ꓔꓯ ꓡꓳꓸ ꓙ ꓔꓬ꓿ ꓟꓴꓽ ꓖꓪ 23 ꓕꓱ 1 ꓝꓲꓸ ꓗꓪ ꓙꓳ ꓝꓮꓲ ꓕꓲ ꓘꓶꓽ ꓡꓳꓸ ꓠꓬꓲ ꓥ꓿ ꓮꓸ ꓠꓽ ꓐꓯ ꓫꓵꓽ ꓢꓲꓽ ꓫꓬ ꓕꓳ ꓗꓪ ꓙꓳ ꓟꓽ ꓙꓳ꓿ ꓮꓸ ꓠꓽ ꓕꓱ ꓡꓱ ꓐꓯ ꓡ ꓥ꓿ ꓔ ꓗꓷ ꓡ ꓥ꓿ ꓮꓸ ꓠꓽ ꓗꓷ ꓡ꓿ ꓮꓸ ꓠꓽ ꓢꓲꓽ ꓫꓬ ꓕꓳ ꓗꓪ ꓮꓸ ꓠꓽ ꓕꓱ ꓡꓱ ꓐꓯ ꓔ ꓟ ꓮꓽ ꓘꓶꓸ ꓙꓳˍ ꓥ ꓥ꓿ ꓥꓪ ꓡꓯ ꓟꓲ ꓟꓸ ꓟꓲꓽ ꓟꓽ ꓫꓱꓸ ꓮꓽ ꓧꓳ ꓥ꓿ ꓮꓸ ꓠꓽ ꓐꓯ ꓖꓶ ꓬꓲ ꓟꓸ ꓟꓲꓽ ꓟꓽ ꓫꓱꓸ ꓔ ꓫꓵꓽ ꓙꓳˍ ꓥ ꓥ꓿ ꓕꓱ ꓕꓲ ꓘꓶꓽ ꓟ ꓠꓬ ꓮꓸ ꓫꓵ ꓟꓸ ꓟꓲꓽ ꓙꓳˍ ꓐꓯˍ ꓟ ꓡꓳꓸ ꓠꓬꓲ ꓢꓲꓽ ꓠ ꓗꓹ ꓫꓵꓽ꓿ ꓠꓬꓲꓽ ꓪ ꓔꓲ 9 ꓕꓱ 10 ꓝꓲꓸ ꓗꓪ ꓮꓸ ꓠꓽ ꓕꓱ ꓡꓱ ꓐꓯ ꓔ ꓥ꓿ ꓠꓬꓲꓽ ꓪ ꓔꓲ 9 ꓕꓱ 10 ꓝꓲꓸ ꓗꓪ ꓚꓵ ꓚꓵ ꓟ ꓮꓸ ꓠꓽ꓿ 16 ꓕꓱ 21 ꓗꓪ ꓐꓯ ꓕꓯ ꓮꓸ ꓠꓽ ꓟ ꓠꓲ ꓡꓶꓼ ꓡ ꓙꓳ ꓥ ꓐꓶ ꓠ ꓔꓯ꓿ ꓮꓸ ꓠꓽ ꓖꓳ ꓟ ꓚꓵ ꓚꓵ ꓮꓸ ꓠꓽ ꓥ ꓟꓽ ꓥ꓿ ꓡ ꓢ ꓣꓳ ꓜ ꓟꓲꓽ ꓖꓳ ꓔꓬ ꓕꓯ ꓖꓳ ꓟ ꓧꓹ ꓜ ꓟꓲꓽ ꓖꓳ ꓡ ꓙꓳ ꓥ꓿ ꓮꓸ ꓠꓽ ꓕꓱ ꓟ ꓮꓸ ꓠꓽ ꓖꓶ ꓜ ꓟꓲꓽ ꓖꓳ ꓢꓲ ꓐꓶ ꓠ ꓔꓯ ꓟꓲ ꓡꓶꓼ ꓡ ꓥ ꓙꓳ ꓥ꓿ ꓮ ꓕꓱ ꓟ ꓮꓸ ꓠꓽ ꓚꓽ ꓚꓽ ꓟ ꓔꓯ ꓐꓯ ꓫꓵꓽ ꓥ꓿ ꓟꓴꓽ ꓗꓪ 22 ꓕꓱ 16 ꓗꓪ ꓡꓳꓸ ꓠꓬꓲ ꓥ꓿ ꓮꓸ ꓠꓽ ꓚꓵ ꓚꓵ ꓟꓽ ꓥ ꓫꓵꓽ ꓔꓯ ꓐꓯ ꓔ ꓟ ꓕꓱ ꓗꓪ ꓙꓳˍ ꓥ꓿ ꓮꓸ ꓠꓽ ꓡꓰ ꓚꓳꓸ ꓞꓹ ꓟ ꓡꓰ ꓐꓰ ꓥꓶˍ ꓟ ꓬꓰ-ꓢꓴ ꓡꓰ ꓥꓪ ꓔꓯ ꓚꓳꓸ ꓔ ꓡꓳ꓿ ꓥꓪ ꓡꓯꓼ ꓒꓯꓹ ꓐꓰ ꓥꓪ ꓛꓲ ꓒꓯꓼ ꓔꓯ ꓬꓲ ꓡꓰ ꓬꓲ ꓪꓽ ꓡꓰ ꓗꓸ ꓙ ꓡꓰ ꓝꓲꓳ꓿ ꓕꓯ ꓮꓸ ꓠꓽ ꓡꓰ ꓚꓳꓸ ꓔ ꓟ ꓡꓰ ꓐꓰ ꓙꓳ꓿ ꓮꓸ ꓫꓵ ꓡꓰ ꓚꓳꓸ ꓔ ꓥ꓾ ꓮꓸ ꓫꓵ ꓔꓯ ꓐꓯ ꓔꓬ ꓕꓯ ꓟ ꓠꓬ ꓮꓸ ꓠꓽ ꓔꓯ ꓐꓯ ꓔꓬ ꓫꓵꓽ ꓟꓽ ꓥ ꓥ꓿ ꓮꓸ ꓠꓽ ꓡꓰ ꓕꓱ ꓡꓱ ꓚꓳꓸ ꓡ ꓟ ꓡꓰ ꓐꓰ ꓮꓸ ꓫꓵ ꓡꓰ ꓚꓳꓸ ꓔ ꓐꓯˍ꓿ ꓞꓳ ꓥꓶ ꓥ ꓠꓬ ꓥꓶˍ ꓟ ꓬꓰ ꓢꓴ ꓥ ꓞꓳ ꓥꓶ ꓐꓯ ꓖꓶ ꓓꓻ ꓥ꓿ ꓞꓳ ꓥꓶ ꓕꓱ ꓟ ꓔꓯ ꓮꓸ ꓠꓽ ꓐꓯ ꓔ ꓥ ꓕꓱ ꓗꓪ ꓟꓽ ꓙꓲˍ ꓟ ꓬꓰ-ꓢꓴ ꓢꓴ ꓔꓯ ꓠꓻ ꓡꓰ ꓝꓲ ꓠꓹ ꓟ ꓬꓰ-ꓢꓴ ꓛꓴꓽ ꓙꓳ ꓢꓴ ꓕꓱ ꓟ ꓔꓯ ꓮꓸ ꓠꓽ ꓕꓱ ꓡꓱ ꓐꓯ ꓔ ꓥ꓿ ꓥꓶˍ ꓟ ꓬꓰ-ꓢꓴ ꓔꓯ ꓔꓯꓺ ꓔ ꓫꓵꓽ ꓥ ꓥ꓿ ꓔꓯꓺ ꓢꓲ ꓐꓯ ꓔ ꓥ ꓕꓱ ꓟ ꓠꓬ ꓟ-ꓕꓲ 15:26 27 ꓗꓪ ꓡꓳꓸ ꓠꓬꓲ ꓥ꓿ ꓢ ꓫꓵꓽ ꓕꓲ ꓫꓵꓽ ꓮꓸ ꓫꓵ ꓟꓸ ꓟꓲ ꓙꓳˍ ꓐꓯˍ ꓟ ꓥ꓿ ꓟ-ꓕꓲ 15:26 27꓿ ꓖꓳ ꓡꓱ ꓢꓲ ꓬꓰ-ꓢꓴ ꓡꓰ ꓤ ꓠꓬꓲ ꓐꓴ ꓑ ꓑ ꓣꓴ ꓢꓲ ꓮꓸ ꓠꓽ ꓔꓯ ꓡꓳ ꓖꓶ ꓪꓴꓸ ꓙꓵꓽ ꓟꓽ ꓙꓳ ꓐꓯ ꓖꓶˍ ꓡꓳ꓿ ꓤ ꓟꓽ ꓤ ꓡꓰ ꓥ ꓡꓳ ꓢꓲ ꓒꓽꓳ꓿ ꓖꓳ ꓡꓱ ꓥ ꓟꓲ ꓬꓲ ꓢꓲ ꓒꓽ ꓤ ꓡ ꓗꓪ ꓐꓰ ꓞꓰꓻ ꓡꓰˍ ꓟ ꓤ ꓟꓲꓽ ꓠꓬ ꓮꓸ ꓠꓽ ꓟꓲ ꓐꓴ ꓜꓽ ꓓꓻ ꓡꓳ ꓫꓵꓽ ꓥꓳ ꓐꓯˍ ꓡꓳ꓿ ꓕꓱ ꓗꓪ ꓐꓶꓽ ꓞꓳ ꓟ ꓕꓲ ꓣꓳ ꓠꓬ ꓬꓰ-ꓢꓴ ꓔꓯ ꓓꓲꓽ ꓡ ꓥ ꓥ꓿ ꓠꓽ ꓫꓬꓹ ꓖꓶ ꓡꓯ ꓐꓰ ꓓꓲꓽ ꓡ ꓕꓯ ꓬꓰ-ꓢꓴ ꓡꓰ ꓐꓯ ꓠꓬ ꓑ ꓑ ꓟ ꓤ ꓠꓱ ꓑ ꓑ ꓟ ꓮꓸ ꓠꓽ ꓔꓯ ꓖꓶ ꓙꓲꓽ ꓟꓽ ꓙꓳˍ ꓓꓴ꓿ ꓮ ꓖꓳ ꓐꓶꓽ ꓞꓳ ꓟ ꓐꓯˍ ꓟ ꓠꓬ ꓮꓸ ꓠꓽ ꓖꓶ ꓜꓽ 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 ꓗꓪ ꓚꓳ ꓞꓰꓻ ꓡ ꓕꓯ ꓟꓲꓽ ꓟ ꓠꓬ ꓜꓽ ꓓꓻ ꓥ ꓓꓴ꓿ ꓮꓸ ꓠꓽ ꓖꓳ ꓟ ꓮꓸ ꓫꓵ ꓔꓯ ꓐꓯ ꓠꓬ ꓔꓯꓺ ꓢꓲ ꓐꓯ ꓠꓬꓲ ꓫꓵꓽ ꓥ꓿ ꓮꓸ ꓠꓽ ꓚꓽ ꓚꓽ ꓔꓯ ꓟꓽ ꓐꓯ ꓠꓬ ꓮꓸ ꓫꓵ ꓔꓯ ꓐꓯ ꓠꓬ ꓐꓶꓽ ꓞꓳ ꓔꓯ ꓐꓯ ꓔꓬ ꓥ꓿ ꓬꓲ-ꓢꓷ-ꓡꓰ ꓡ ꓞꓳ ꓟꓽ ꓥ ꓟ ꓐꓶꓽ ꓞꓳ ꓠꓬꓲꓸ ꓠꓬꓲ ꓣꓳꓽ ꓡꓰ ꓐꓰ ꓗꓹ ꓟ ꓡ ꓞꓳ ꓔꓯ ꓬꓲ-ꓢꓷ-ꓡꓰ ꓐꓴ ꓠꓬ ꓮꓸ ꓠꓽ ꓕꓱ ꓡꓱ ꓐꓯ ꓫꓵꓽ ꓥ꓿ ꓪꓴꓸ ꓡꓰ ꓠꓬ ꓮꓸ ꓠꓽ ꓐꓯˍ ꓟ ꓕꓱ ꓕꓲ ꓘꓶꓽ ꓟꓳꓻ ꓔꓯ ꓗ ꓬꓲ ꓟꓸ ꓟꓲ ꓕꓲ ꓫꓵꓽ ꓡꓰ ꓣꓳ ꓟꓽ ꓓ ꓥ꓿ ꓮꓸ ꓠꓽ ꓐꓯˍ ꓟ ꓠꓬ ꓮꓸ ꓠꓽ ꓚꓵ ꓚꓵ ꓥ ꓡ꓿ ꓥ ꓠꓬ ꓮꓸ ꓠꓽ ꓐꓯˍ ꓟ ꓠꓬ ꓟꓽ ꓙꓲˍ ꓟ ꓬꓰ-ꓢꓴ ꓥ ꓡ꓿ ꓮꓸ ꓠꓽ ꓐꓯˍ ꓟ ꓠꓬ ꓐꓶꓽ ꓞꓳ ꓔꓯ ꓐꓯ ꓔꓬ ꓫꓵꓽ ꓥ ꓡ꓿ ꓕꓱ ꓡꓱ ꓐꓯˍ ꓟ ꓟꓲ ꓠꓬꓲ ꓠ ꓗꓹ ꓥ ꓐꓯ ꓫꓵꓽ ꓥ꓿ ꓮꓸ ꓠꓽ ꓡꓰ ꓗꓹ ꓡꓳ ꓫꓵꓽ ꓠꓬ ꓙꓱ-ꓣꓴ-ꓢ-ꓡꓱ ꓡꓳ ꓒꓱ ꓫꓵꓽ ꓗꓪ ꓠꓬ ꓮꓸ ꓠꓽ ꓡꓰ ꓗꓹ ꓡꓳ ꓫꓵꓽ ꓠꓬ ꓓꓵꓽ ꓡꓰ ꓟꓽ ꓓ ꓣꓳ ꓥ꓿ ꓕꓱ ꓡꓱ ꓖꓶ ꓐꓯ ꓔ ꓫꓵꓽ꓿ ꓮꓸ ꓠꓽ ꓓꓵꓽ ꓟꓽ ꓓ ꓐꓯ ꓫꓵꓽ ꓥ꓿ ꓮꓽ ꓥ ꓥꓶˍ ꓟ ꓬꓰ-ꓢꓴ ꓓꓵꓽ ꓟꓽ ꓓ ꓐꓯ ꓫꓵꓽ ꓥ ꓥ꓿ ꓐꓶꓽ ꓞꓳ ꓓꓵꓽ ꓟꓽ ꓓ ꓐꓯ ꓫꓵꓽ ꓖꓶ ꓟꓽ ꓥ꓿ ꓟꓸ ꓟꓲ ꓝꓲ ꓟ ꓧꓪ ꓡꓯ ꓐꓯ ꓟꓴ ꓖꓶ ꓓꓴ ꓕꓳ ꓶ 22 ꓕꓱ 15 ꓝꓲ꓿ ꓮꓸ ꓠꓽ ꓡꓰ ꓐꓰ ꓗꓹ ꓟ ꓞꓳ ꓐꓬ ꓥ ꓟꓲꓽ ꓬꓰ-ꓢꓴ ꓟꓽ ꓢꓲꓽ ꓟꓽ ꓫꓵ ꓬꓰ-ꓢꓴ ꓞꓳ ꓤ ꓢꓰꓼ ꓢꓴ ꓠꓲꓽ ꓐꓬꓱꓽ ꓔꓯ ꓪꓴꓸ ꓓꓵ ꓕꓱ ꓢꓴˍ ꓐꓰ ꓗꓶꓸˍ ꓟ ꓔꓯ ꓠꓲꓹ ꓠꓵ ꓢꓲ ꓗꓶꓸ ꓢꓴ ꓥ ꓕ ꓑꓳꓸ ꓠꓬ ꓡꓳ ꓒꓱ ꓠꓱꓸ ꓫꓱꓸ ꓟꓸ ꓗꓪ ꓔꓬ ꓡꓳ꓿ ꓔꓯ ꓡꓳ ꓒꓱ ꓠꓱ ꓫꓵ ꓟ ꓐꓯ ꓔꓯ ꓙꓱ-ꓣꓴ-ꓢ-ꓡꓱ ꓡꓳ ꓒꓱ ꓫꓵꓼ ꓔꓯ ꓐꓯ ꓔꓬ ꓥ꓿ ꓦ ꓡꓱ ꓢꓴ ꓐꓴ ꓐꓱ ꓶ ꓪꓴ-ꓢ ꓡꓰ ꓙꓽ ꓖꓶ ꓔ ꓟ ꓡꓳ ꓒꓱ ꓖꓳ ꓟ ꓗꓪ ꓮꓸ ꓠꓽ ꓡꓰ ꓐꓰ ꓗꓹ ꓢꓴ ꓓꓵꓽ ꓟꓽ ꓓ ꓐꓯ ꓕꓯ ꓮꓸ ꓠꓽ ꓓꓵꓽ ꓟꓽ ꓓ ꓐꓯ ꓫꓵꓽ ꓟꓽ ꓥ ꓥ꓿ ꓥꓶˍ ꓟ ꓬꓰ ꓢꓴ ꓓꓵꓽ ꓟꓽ ꓓ ꓙꓳ꓿ ꓞꓳ ꓐꓬ ꓞꓳ ꓛꓲ ꓬꓰ ꓢꓴ ꓠꓲꓽ ꓐꓬꓱꓽ ꓓꓵ ꓕꓱꓼ ꓢꓴ ꓓꓵꓽ ꓟꓽ ꓓ ꓕꓱ ꓡꓱ ꓐꓯ ꓫꓵꓽ ꓥꓳ ꓥ꓿ ꓒꓶ-ꓡꓲ-ꓢ ꓟ ꓕꓲ ꓟ ꓬꓰ ꓥꓳ ꓥ꓿ ꓢ ꓟ ꓕꓲ ꓟ ꓠꓬ ꓥꓳꓽ ꓜꓯ ꓡꓰ ꓔꓯ ꓛꓳ ꓢꓲ ꓒꓶꓽ ꓐꓯ ꓫꓵꓽ ꓥ꓿ ꓟꓸ ꓟꓲ ꓒꓶꓻ ꓔꓯ ꓥꓳꓽ ꓜꓯ ꓡꓰ ꓔꓯ ꓛꓳ꓿ ꓥꓳꓽ ꓜꓯ ꓡꓰ ꓐꓯ ꓕꓳ ꓠꓬ ꓖꓶ-ꓡꓯ-ꓟ ꓔꓯ ꓐꓯ ꓔꓬ ꓥ꓿ ꓖꓶ-ꓡꓯ-ꓟ ꓔꓯ ꓛꓳ ꓢꓲ ꓠꓬꓲ ꓒꓶꓽ ꓐꓯ ꓫꓵꓽ ꓥ꓿ ꓮꓸ ꓫꓵ ꓥꓳꓽ ꓥ ꓟꓲ ꓬꓲ ꓥꓳꓽ ꓜꓯ ꓡꓰ ꓙꓳˍ ꓥ ꓥ꓿ ꓥꓳꓽ ꓜꓱꓻ ꓜꓯ ꓡꓰ ꓔꓯ ꓛꓳ ꓕꓯ ꓢꓲ ꓠꓬꓲ ꓬꓲ ꓟꓸ ꓟꓲꓽ ꓖꓶ ꓙꓳˍ ꓫꓵꓽ꓿ ꓔꓯ ꓥꓳꓽ ꓕꓯ ꓥꓳꓽ ꓗꓪ ꓠꓬ ꓜꓽ ꓜꓽ ꓐꓯ ꓕꓯ ꓡꓰ ꓐꓯˍ ꓗꓲ ꓘꓹ ꓕꓱ ꓟ ꓥ ꓜꓽ ꓜꓽ ꓕꓱ ꓡꓱ ꓐꓯ ꓫꓵꓽ ꓥ꓿ ꓟ ꓕꓯ ꓥꓳꓽ ꓜꓯ ꓡꓰ ꓟ ꓥ ꓫꓵꓽ ꓜꓽ ꓜꓽ꓿ ꓮ ꓡꓲ ꓟꓲ ꓣꓳ ꓡꓲ ꓢꓴ ꓥꓳꓽ ꓗꓪ ꓜꓯꓻ ꓠꓬ ꓡꓰ ꓜꓯꓻ ꓜꓽ ꓜꓽ꓿ ꓜꓽ ꓟ ꓧꓶꓸ ꓔꓯ ꓜꓽ ꓟ ꓧꓶꓸ ꓔꓯ ꓐꓯ ꓢꓲ ꓜꓽ ꓟ ꓗꓸ ꓠꓯꓸ ꓢ ꓡ ꓫꓵꓽ꓿ ꓕꓯ ꓥꓳꓽ ꓠꓬ ꓜꓽ ꓜꓽ ꓟ ꓧꓶꓸ ꓔꓯ ꓡ ꓢꓲ ꓗꓸ ꓠꓯꓸ ꓢ ꓜꓽ ꓟ ꓡ ꓫꓵꓽ꓿ ꓗꓪ ꓒꓴ ꓥꓳꓽ ꓗꓷ ꓖꓳ ꓟ ꓔꓯ ꓮ ꓡ ꓫꓱꓸ ꓥ꓿ Eat rice ꓐꓯ ꓔꓯ ꓜꓽ ꓜꓽ ꓕꓲ ꓕꓲ ꓗꓷ ꓡꓰ ꓫꓵꓽ ꓥ꓿ ꓮ ꓕꓯ ꓮꓸ ꓫꓵ ꓥꓳꓽ ꓥ ꓟꓲ ꓬꓲ ꓜꓯ ꓡꓰ ꓙꓳˍ ꓫꓵꓽ꓿ ꓮ ꓕꓯ ꓐꓯ ꓘꓶꓽ ꓕꓱ ꓟ ꓔꓯ ꓜꓯ ꓜꓳꓽ ꓡꓰ ꓕꓯ ꓟꓸ ꓟꓲ ꓓꓳ ꓡ꓿ ꓐꓯ ꓘꓶꓽ ꓕꓱ ꓟ ꓜꓯ ꓟꓽ ꓜꓳꓽ ꓡꓰ ꓕꓯ ꓬꓲ ꓟꓸ ꓟꓲ ꓘꓶ ꓟꓽ ꓓꓳ ꓡ꓿ ꓓꓳ ꓡ ꓚꓰꓼ ꓥꓳ ꓐꓯ ꓡꓰ ꓟꓽ ꓥ ꓫꓵꓽ ꓓꓳ ꓡ ꓫꓵꓽ꓿ ꓬꓲ ꓟꓸ ꓟꓲ ꓟ ꓟꓽ ꓜꓳꓽ ꓫꓵꓽ ꓓꓳ ꓡ ꓫꓵꓽ꓿ ꓪꓴꓸ ꓠꓬ ꓠꓲꓹ ꓟ ꓗꓪ ꓠꓴ ꓕꓲ ꓫꓵꓽ ꓓꓵꓽ ꓙ ꓔꓬ ꓟ ꓛꓳꓽ ꓒꓯꓹ ꓕꓲ ꓣꓳ ꓔꓯ ꓢꓷꓸ ꓝꓲ ꓠꓲꓹ ꓫꓵˍ ꓕꓯ ꓬꓲ ꓐꓯ ꓘꓶꓽ ꓗꓪ ꓙꓳ ꓜꓯꓻ ꓠ ꓗꓹ ꓟꓽ ꓗꓹ꓿ ꓐꓯ ꓘꓶꓽ ꓗꓪ ꓜꓯꓻ ꓠ ꓗꓹ ꓫꓵꓽ꓿ ꓠꓴ ꓐꓯ ꓠꓲꓹ ꓫꓵˍ ꓟ ꓐꓯ ꓘꓶꓽ ꓮꓽ ꓙꓵ ꓕꓱ ꓟ ꓔꓯ ꓬꓲ ꓡꓲꓽ ꓔꓯ ꓛꓳ ꓢꓲ ꓠꓬꓲ ꓜꓯꓻ ꓠ ꓔꓳꓸ ꓫꓵꓽ꓿ ꓜꓯꓻ ꓢꓲ ꓠꓬꓲ ꓠꓴ ꓐꓯ ꓓꓳ ꓡ ꓕꓯ ꓖꓪ ꓑ ꓙꓽ ꓢꓴ ꓟ ꓖꓶ ꓬꓲ ꓡꓲꓽ ꓖꓳ ꓟ ꓔꓯ ꓛꓳ ꓢꓲ ꓠꓬꓲ ꓙꓽ ꓜꓲꓼ ꓡꓰ ꓫꓵꓽ꓿ ꓐꓯ ꓠꓲꓹ ꓫꓵˍ ꓟ ꓔꓯ ꓢꓷꓸ ꓡꓰ ꓫꓵꓽ꓿ ꓮ ꓕꓯ ꓥꓳꓽ ꓜꓯꓻ ꓡꓰ ꓔꓯ ꓛꓳ ꓠ ꓛꓳ ꓢꓲ ꓒꓶꓻ ꓠ ꓗꓹ ꓟ ꓔꓯ ꓬꓲ ꓜꓯꓻ ꓡꓰ ꓔꓯ ꓟꓽ ꓛꓳ ꓛꓳ ꓑꓶ ꓗꓷ ꓐꓷˍ ꓕꓯ ꓒꓶꓻ ꓕꓯ ꓙꓽ ꓜꓲꓼ ꓥꓳꓽ ꓡꓰ ꓗꓪ ꓥ꓾ ꓬꓲ ꓟꓸ ꓟꓲꓽ ꓖꓶ ꓟꓽ ꓥ ꓫꓵꓽ ꓓꓳ ꓡ ꓗꓪ ꓥ ꓥ꓿ ꓕꓲ ꓡꓱꓼ ꓞꓲ ꓕꓲ ꓕꓱ ꓠꓬꓲꓽ ꓞꓲ ꓫꓵꓽ ꓗꓪ ꓡꓳꓸ ꓠꓬꓲ ꓥ꓿ ꓖꓳ ꓡꓱ ꓠꓬꓲ ꓮꓽ ꓟ ꓥ ꓟꓲ ꓟꓽ ꓒꓵꓽ ꓒꓵꓽ ꓢꓲ ꓒꓽ ꓑ ꓑ ꓙꓽ ꓥ ꓠꓬ ꓡꓳ ꓗꓶꓸ ꓓꓳꓽˍ ꓠꓬ ꓢꓲ ꓒꓽ ꓬꓲ ꓗꓴ ꓓꓵꓽˍ ꓐꓰ ꓬꓲ ꓫꓵꓽ ꓔꓯ ꓛꓬꓸ ꓟ ꓝꓴꓲ ꓟꓯꓻ ꓠ ꓗꓹ ꓡꓳ꓿ ꓮꓸ ꓫꓵ ꓔꓯ ꓟꓳꓸ ꓐꓯˍ ꓔꓴ ꓪ꓿ ꓢꓲ ꓒꓽ ꓘꓶꓽ ꓫꓵꓽ ꓜꓽˍ ꓟ ꓥ꓿ ꓟꓽ ꓒꓵꓽ ꓒꓵꓽ ꓜꓽ ꓕꓱ ꓡꓱ ꓐꓯˍ ꓥ꓿ ꓕꓱ ꓕꓲ ꓘꓶꓽ ꓟ ꓔꓯ ꓐꓯ ꓡꓯ꓿ ꓟꓽ ꓒꓵꓽ ꓒꓵꓽ ꓜꓽ ꓠꓬ ꓛꓬꓸ ꓟ ꓝꓴꓲ ꓟꓬ ꓠ ꓗꓹ ꓡꓳ꓿ ꓕꓱ ꓡꓱ ꓐꓯ ꓔ ꓟ ꓑꓶꓸ ꓓꓴ ꓢꓲ ꓒꓽ ꓑ ꓑ ꓜꓽ ꓙꓵꓹ ꓛꓲ ꓡ ꓕꓯ ꓟꓽ ꓜꓽ ꓜꓽ ꓓꓳ ꓢꓴ ꓙꓳ ꓟꓽ ꓙꓳ꓿ ꓮꓽ ꓘꓶꓸ ꓙꓳˍ ꓥ ꓥ꓿ ꓮꓸ ꓫꓵ ꓑꓶꓸ ꓓꓴ ꓟꓽ ꓜꓽ ꓜꓽ ꓓꓳ ꓬꓰ ꓐꓯ ꓕꓯ ꓛꓬꓸ ꓟ ꓝꓴꓲ ꓟꓬ ꓠ ꓗꓹ ꓙꓳ꓿ ꓕꓱ ꓟ ꓔꓯ ꓵ ꓚ ꓙꓰ ꓥꓳ ꓐꓯ ꓠꓬ ꓕꓲ ꓐꓱ ꓠꓬ ꓠꓻ ꓢꓴ ꓙꓳˍ ꓙꓳ꓿ ꓕꓲ ꓐꓱ ꓠꓬ ꓢꓯꓼ ꓐꓽ ꓢꓴ ꓙꓳˍ ꓙꓳ꓿ ꓕꓲ ꓐꓱ ꓠꓬ ꓫꓵꓻ ꓢꓴ ꓙꓳˍ ꓙꓳ꓿ ꓝꓴꓲ ꓟꓯꓻ ꓠ ꓗꓹ ꓟ ꓥ꓿ ꓝꓴꓲ ꓟ ꓟꓽ ꓫꓱꓸ ꓧꓳ ꓥ꓿ ꓫꓵꓻ ꓝꓴꓲ ꓖꓶ ꓙꓳ꓾ ꓠꓻ ꓝꓴꓲ ꓖꓶ ꓙꓳ꓾ ꓢꓯꓼ ꓐꓽ ꓡꓰˍ ꓟ ꓝꓴꓲ ꓖꓶ ꓙꓳ꓿ ꓔꓯ ꓢꓲ ꓒꓽ ꓑ ꓑ ꓔꓯ ꓛꓬꓻ ꓡꓯ ꓔꓯ꓿ ꓮ ꓕꓯ ꓕꓱ ꓟ ꓑꓶꓸ ꓓꓴ ꓜꓽ ꓟꓽ ꓑꓶꓸ꓿ ꓪꓽ ꓒꓴ ꓟꓵꓽ ꓗꓪ ꓐꓣꓯ-ꓓꓵ-ꓣꓲ ꓐꓯˍ ꓟ ꓘꓴ ꓜꓲ ꓞꓳ ꓕꓲ ꓟ ꓙꓳ ꓡ ꓞꓳ ꓛꓳ ꓦꓬꓼ ꓟꓽ ꓞꓲ ꓙꓳˍ ꓫꓵꓽ꓿ ꓪꓰ ꓢꓲ ꓒꓽ ꓑ ꓑ ꓟ ꓬꓲ ꓪꓽ ꓕꓯ ꓗ ꓕꓯ ꓜꓽ ꓫꓵꓽ ꓟꓽ ꓥ꓿ ꓦ ꓐ ꓛꓳ ꓟ ꓕꓯ ꓢꓲ ꓕꓲ ꓧꓪꓸ ꓜꓽ ꓫꓵꓽ꓿ ꓮ ꓕꓯ ꓦ ꓐ ꓛꓳ ꓟ ꓕꓲ ꓧꓪꓸ ꓜꓽ ꓧꓶ ꓜꓽ ꓟ ꓦꓬꓼ ꓠꓬꓲ ꓠꓬ ꓢꓲ ꓒꓽ ꓪꓽ ꓘꓴ ꓙꓲ ꓕꓲ ꓢꓲ ꓒꓽ ꓠꓬꓲ ꓪꓽ ꓘꓴ ꓙꓲ ꓗꓪ ꓜꓽ ꓫꓵꓽ ꓟꓽ ꓥ꓿ ꓬꓲ ꓔꓱꓹ ꓕꓲ ꓙꓲ ꓗꓪ ꓜꓽ ꓫꓵꓽ꓿ ꓬꓲ ꓔꓱꓹ ꓕꓲ ꓙꓲ ꓗꓪ ꓜꓽ ꓕꓯ ꓠꓬ ꓜꓽ ꓟꓶ ꓜꓽ ꓕꓲ ꓗꓷ ꓞꓳ ꓑ ꓜꓽ ꓕꓲ ꓗꓷ ꓕꓲ ꓠꓬꓲ ꓢꓲ ꓜꓽ ꓫꓵꓽ꓿ ꓠꓬꓲꓽ ꓗꓷ ꓟ ꓫꓵꓽ ꓔ ꓐꓯ ꓕꓯ ꓜꓽ ꓟꓶ ꓜꓽ ꓠꓬ ꓜꓽ ꓟꓶ ꓜꓽ ꓛꓲ ꓒꓯꓹ ꓞꓲꓽ ꓡꓯꓽ ꓘꓳ꓿ ꓞꓳ ꓑ ꓜꓽ ꓠꓬ ꓞꓳ ꓑ ꓜꓽ ꓛꓲ ꓒꓯꓹ ꓞꓲꓽ ꓡꓯꓽ ꓘꓳ ꓕꓱ ꓡꓱ ꓬꓰ ꓫꓵꓽ꓿ ꓮ ꓕꓯ ꓞꓲꓽ ꓪꓽ ꓙꓳ ꓠ ꓗꓹ ꓫꓵꓽ꓿ ꓥꓪ ꓔꓯ ꓠꓬ ꓢꓴ ꓡꓰ ꓞꓲꓽ ꓶ ꓡ ꓑ ꓙꓬ ꓙꓳ ꓢꓲ ꓶ ꓡ꓿ ꓮ ꓕꓯ ꓥꓪ ꓠꓬ ꓖꓳ ꓕꓲ ꓣꓳ ꓟ ꓔꓯ ꓞꓲꓽ ꓶ꓾ ꓖꓳ ꓕꓲ ꓣꓳ ꓟ ꓔꓯ ꓛꓲ ꓒꓯꓹ ꓢꓲ ꓶ꓾ ꓬꓲ ꓠꓲ ꓗꓳꓸ ꓕꓲ ꓣꓳ ꓟ ꓔꓯ ꓞꓲꓽ ꓶ ꓡꓰ ꓚꓳ ꓡꓯꓽ ꓘꓳ ꓫꓵꓽ꓿ ꓮꓽ ꓙꓵ ꓪꓴꓸ ꓡꓰ ꓚꓳ ꓖꓴ ꓡꓰꓳ ꓜꓽ ꓟꓶ ꓜꓽ ꓖꓴ ꓪꓴꓸ ꓡꓰ ꓚꓳ ꓖꓴ ꓡꓰꓳ ꓐꓯ ꓢꓲ ꓢꓲ ꓒꓽ ꓑ ꓑ ꓜꓽ ꓖꓴ ꓡ ꓢꓲ ꓠꓬꓲ ꓢꓲ ꓒꓽ ꓑ ꓑ ꓜꓽ ꓫꓵꓽ꓿ ꓛꓳꓽ ꓦꓬꓻ ꓛꓲ ꓙꓳˍ ꓟ ꓡ ꓞꓳ ꓠꓬ ꓕꓲ ꓦꓬꓻ ꓛꓲ ꓡꓰ ꓟꓽ ꓡ꓿ ꓑ ꓑ ꓜꓽ ꓖꓴ ꓕꓲ ꓦꓬꓻ ꓛꓲ ꓡꓰ ꓟꓽ ꓡ꓿ ꓮꓸ ꓫꓵ ꓑꓶꓸ ꓓꓴ ꓟꓽ ꓡ ꓐꓯ ꓕꓯ ꓟꓽ ꓒꓵꓽ ꓒꓵꓽ ꓜꓽ ꓠꓬ ꓝꓴꓲ ꓟꓯꓻ ꓠ ꓗꓹ ꓐꓯˍ ꓟ ꓑꓶꓸ ꓓꓴ ꓝꓴꓲ ꓟꓯꓻ ꓠꓲꓹ ꓟꓽ ꓫꓵ ꓥ꓾ ꓠꓻ ꓠꓲꓹ ꓟꓽ ꓫꓵ꓾ ꓫꓵꓻ ꓠꓲꓹ ꓟꓽ ꓫꓵ꓾ ꓢꓯꓼ ꓐꓽ ꓠꓲꓹ ꓟꓽ ꓫꓵ ꓕꓯ ꓑ ꓑ ꓜꓽ ꓙꓲ ꓟ ꓗꓪ ꓟꓽ ꓡ ꓫꓵꓽ꓿ ꓖꓳ ꓟ ꓡꓰ ꓐꓰ ꓠꓬꓲꓸ ꓠꓬꓲ ꓣꓳꓽ ꓟꓵꓽ ꓗꓪˍ ꓟꓲ ꓑ ꓑ ꓜꓽ ꓙꓲ ꓗꓪ ꓠꓬ ꓓꓳ ꓙꓰ ꓢꓴ ꓙꓳ꓾ ꓟꓽ ꓓꓳ ꓙꓰ ꓢꓴ ꓐꓯ ꓡꓰ ꓟꓽ ꓜꓽ ꓜꓽ ꓔꓲ ꓔꓬ ꓫꓵꓽ꓿ ꓜꓽ ꓗꓷ ꓠꓬ ꓠꓻ ꓡ ꓥ꓾ ꓜꓽ ꓗꓷ ꓠꓬ ꓫꓵꓻ ꓡ ꓥ ꓐꓯ ꓫꓵꓽ ꓥ꓾ ꓝꓴꓲ ꓙꓳ ꓡ ꓥ ꓕꓲ ꓐꓯ ꓫꓵꓽ꓿ ꓡꓯꓸ ꓟꓲ ꓥꓳꓽ ꓜꓯꓸ ꓡꓰ ꓕꓯ ꓟ ꓔꓯ ꓛꓳ ꓠꓬꓲ ꓮ ꓡꓲ ꓐꓯˍ꓿ ꓮ ꓕꓱ ꓟ ꓜꓽ ꓢꓴ ꓔꓯ ꓐꓯ꓾ ꓜꓽ ꓢꓴ ꓔꓯ ꓐꓯ ꓔꓬ ꓫꓵꓽ ꓥ꓿ ꓟꓽ ꓒꓵꓽ ꓒꓵꓽ ꓜꓽ ꓢꓴ꓾ ꓜꓽ ꓢꓴ ꓖꓳ ꓕꓲ ꓣꓳ ꓟ ꓟꓽ ꓒꓵꓽ ꓐꓯ ꓫꓵꓽ ꓥ꓾ ꓜꓽ ꓟꓽ ꓒꓵꓽ ꓐꓯ ꓫꓵꓽ ꓥ꓿ ꓜꓽ ꓢꓴ ꓔꓯ ꓟ ꓟꓽ ꓒꓵꓽ ꓐꓯ ꓫꓵꓽ ꓥ꓾ ꓜꓽ ꓟꓽ ꓒꓵꓽ ꓐꓯ ꓫꓵꓽ ꓥ꓿ ꓟꓸ ꓟꓲ ꓔꓶ ꓟ ꓒꓵꓽ ꓟꓽ ꓒꓵꓽ ꓔꓯ ꓐꓯ ꓕꓯ ꓠꓬ ꓟꓸ ꓟꓲ ꓒꓵꓽ ꓢꓴ ꓟꓽ ꓙꓳ ꓥ꓿ ꓣꓳ ꓠꓬ ꓟꓸ ꓟꓲ ꓒꓵꓽ ꓢꓴ ꓟꓽ ꓙꓳ꓿ ꓮ ꓡꓲ ꓟꓲ ꓕꓱ ꓗꓪ ꓟꓽ ꓒꓵꓽ ꓒꓵꓽ ꓜꓽ ꓠꓬꓲ ꓐꓯ ꓕꓽ ꓜꓽ ꓢꓴ ꓕꓱ ꓡꓱ ꓟꓽ ꓐꓯ ꓔ ꓫꓵ꓿ ꓜꓽ ꓠꓬꓲ ꓐꓯ ꓫꓵ꓿ ꓜꓽ ꓠꓬꓲ ꓐꓯ ꓕꓯ ꓮꓸ ꓫꓵ ꓔꓯ ꓐꓯ ꓔꓬ꓾ ꓜꓽ ꓟ ꓬꓲ ꓡꓲꓽ ꓔꓯ ꓐꓯ ꓫꓵ꓿ ꓜꓽ ꓟ ꓬꓲ ꓡꓲꓽ ꓥ꓿ ꓮ ꓕꓯ ꓠꓴ ꓜꓽ ꓕꓯ ꓒꓵꓽ ꓢꓲ ꓜꓽ ꓟꓽ ꓒꓵꓽ ꓒꓵꓽ ꓜꓽ ꓐꓯ ꓫꓵ ꓥ꓿ ꓜꓽ ꓢꓴ ꓔꓯ ꓐꓯ ꓫꓵ ꓥ ꓫꓵ ꓠꓴ ꓮ ꓡꓲ ꓜꓽ ꓐꓯ ꓫꓵ꓿ ꓠꓴ ꓒꓵꓽ ꓢꓲ ꓜꓽ ꓠꓬꓲ ꓥ꓾ ꓟꓽ ꓒꓵꓽ ꓒꓵꓽ ꓜꓽ ꓠꓬꓲ ꓥ꓿ ꓟꓽ ꓒꓵꓽ ꓒꓵꓽ ꓜꓽ ꓐꓷ ꓠꓬ ꓛꓬ ꓝꓴꓲ ꓟꓯꓼ ꓠ ꓗꓹ ꓙꓳ꓿ ꓑꓲ ꓠꓴ ꓜꓳꓽ ꓗꓪ ꓮ ꓠꓴ ꓑꓲ ꓠꓴ ꓕꓯ ꓟꓸ ꓒ ꓐꓹ ꓐꓲ ꓪꓴꓸ ꓙꓰ ꓕꓽ ꓥ ꓠꓴ ꓖꓪ ꓕꓯ ꓥꓪ ꓜꓽ ꓠꓱꓸ ꓡꓰ ꓗꓹ ꓥ꓿ ꓖꓪ ꓙꓰ ꓕꓯ ꓑꓲ ꓠꓴ ꓜꓳꓽ ꓗꓪ ꓠꓬ ꓛꓱꓼ ꓡꓱꓼ ꓙꓲ ꓟꓽ ꓙꓳ ꓥ꓿ ꓢꓲ ꓒꓽ ꓑ ꓑ ꓜꓽ ꓕꓯ ꓠꓬ ꓛꓱꓼ ꓡꓱꓼ ꓙꓲ ꓟꓽ ꓙꓳ꓿ ꓡꓽ ꓚꓸ ꓓꓳꓽ ꓙꓳ꓿ ꓢꓲ ꓒꓽ ꓑ ꓑ ꓛꓱꓼ ꓡꓱꓼ ꓙꓲ ꓬꓲ ꓛꓲ ꓟ ꓠꓬ ꓡꓽ ꓚꓸ ꓓꓳꓽ ꓫꓵ꓿ ꓮ ꓕꓯ ꓕꓲ ꓣꓳ ꓟ ꓠꓲ ꓡꓽ ꓚꓸ ꓟꓽ ꓠꓵ ꓢꓴ꓾ ꓡꓽ ꓚꓸ ꓟꓽ ꓓꓳ ꓢꓴ꓿ ꓮ ꓕꓯ ꓬꓲ ꓔꓯ ꓗꓪ ꓑꓶ ꓛꓲ ꓡ ꓕꓯ ꓡꓽ ꓚꓸ ꓖꓳ ꓟ ꓣꓳ ꓓꓳ ꓗꓷ ꓠꓬ ꓬꓲ ꓓꓳ ꓠꓲꓹ ꓟꓽ ꓫꓵ ꓟ ꓕꓲ ꓫꓵꓽ ꓗꓷ ꓟꓲ ꓠꓯ ꓔꓲꓸ ꓓꓳ ꓩꓴ ꓗꓷ ꓙꓳ ꓟꓽ ꓖꓳ ꓓꓱꓽ ꓡꓰ ꓙꓳ ꓥ꓿ ꓮ ꓕꓯ ꓗꓸ ꓠꓯꓸ ꓑꓬ ꓠꓻ ꓓꓴ ꓟ ꓡꓰ ꓙꓳ꓾ ꓠꓻ ꓓꓴ ꓟ ꓡꓰ ꓙꓳ꓾ ꓠꓻ ꓔꓬ ꓙꓳ꓿ ꓮ ꓡꓲ ꓬꓲ ꓡꓰ ꓟꓽ ꓓ ꓡꓰ꓿ ꓮ ꓟ ꓮꓸ ꓫꓵ ꓑꓶꓸ ꓓꓴ ꓠꓹ ꓥ ꓐꓯ ꓓꓴ ꓟ ꓓꓵꓽ ꓙꓽ ꓓꓵꓽ ꓙꓽ ꓠꓬꓲ ꓕꓯ ꓢꓲ ꓒꓽ ꓑ ꓑ ꓜꓽ ꓝꓲꓸ ꓗꓪ ꓛꓱꓼ ꓡꓱꓼ ꓙꓲ ꓡꓽ ꓚꓸ ꓕꓯ ꓟ ꓟꓽ ꓖꓳ ꓓꓱꓽ ꓡꓰ ꓗꓪ ꓔꓲꓸ ꓓꓳ ꓩꓴ ꓗꓷ ꓟ ꓖꓳ ꓟ ꓥ ꓡꓰ ꓟꓽ ꓢꓷ ꓕꓯ ꓓꓵꓽ ꓙꓽ ꓢꓲ ꓧꓪ ꓛꓬꓻ ꓣꓴ ꓗꓷ ꓠꓴ ꓥ꓿ ꓛꓬꓻ ꓣꓴ ꓗꓷ ꓕꓯ ꓠꓽ ꓟꓲ ꓓ ꓡꓰ ꓠꓴ ꓕꓱ ꓡꓱ ꓐꓯ ꓫꓵꓽ ꓥ꓿ ꓮ ꓕꓯ ꓕꓱ ꓟ ꓠꓴ ꓪꓽ 27 ꓝꓲꓸ ꓧꓶꓸ ꓕꓯ ꓗꓪ 11 ꓕꓱ ꓗ ꓑꓳꓸ ꓗꓪ ꓧꓶ ꓡꓳꓸ ꓠꓬꓲ ꓮ ꓡꓲ ꓐꓯ ꓢꓲ ꓘꓳ ꓡꓱ ꓕꓴ ꓗꓪ ꓟ ꓡ ꓞꓳ ꓠꓬ ꓮ ꓡꓲ ꓬꓰ ꓔꓬ ꓐꓯ꓾ ꓑ ꓑ ꓜꓽ ꓝꓲꓸ꓾ ꓑ ꓑ ꓜꓽ ꓝꓲꓸ ꓕꓯ ꓮ ꓡꓲ ꓬꓰ ꓐꓯ꓾ ꓕꓯ ꓢꓲ ꓗꓪ ꓵ ꓕꓯ ꓕꓲ ꓝꓲꓸ ꓗꓪ ꓙꓳ ꓙꓳ ꓑꓳꓸ ꓵ ꓡ ꓕꓯ ꓮ ꓪꓽ ꓕꓲ ꓜꓴꓻ ꓟ ꓡꓰ ꓬꓰ ꓐꓯ ꓕꓯ ꓠꓬ ꓙꓳ ꓢꓴ ꓟ ꓠꓬ ꓟꓯꓸ ꓔꓯꓹ ꓡ ꓙꓳ꓿ ꓟꓽ ꓙꓳ ꓢꓴ ꓟ ꓠꓬ ꓫꓵꓸ ꓔꓯꓹ ꓡ ꓓꓴ ꓟꓽ ꓙꓳ꓿ ꓮ ꓕꓯ ꓮꓽ ꓟꓯꓸ ꓙꓳ ꓢꓴ ꓠꓬ ꓟꓯꓸ ꓜꓽ꓿ ꓢꓴ ꓔꓯ ꓖꓶ ꓟꓽ ꓡꓳꓸ ꓠꓬꓹ ꓙꓳ꓾ ꓟꓽ ꓙꓳ ꓢꓴ ꓔꓯ ꓖꓶ ꓟꓽ ꓖꓶ ꓜꓽ ꓙꓳ ꓥ꓿ ꓔꓯꓹ ꓡ ꓢꓲ ꓠꓬꓲ ꓜꓽ ꓠꓬꓲ ꓓꓳ ꓠꓬꓲ ꓢꓴ ꓟꓲꓽ ꓓꓯ ꓜꓽ ꓟꓸ ꓖꓶ ꓔꓯ ꓝꓮꓲ ꓑ ꓑ ꓜꓽ ꓝꓲꓸ ꓛꓲ ꓡ ꓕꓯ ꓬꓲꓼ ꓡꓰ ꓖꓴ ꓙꓳ꓿ ꓛꓱꓼ ꓡꓱꓼ ꓙꓲ ꓟ ꓓꓳ ꓠꓬꓹ ꓕꓯ ꓬꓲꓼ ꓡ ꓥ꓿ ꓬꓲꓼ ꓔꓯ ꓖꓪ ꓙꓳ ꓕꓲ ꓐꓱ ꓟ ꓠꓬ ꓮ ꓕꓯ ꓒꓳ-ꓡꓳ ꓡꓰ ꓐꓯˍ ꓟ ꓠꓬ ꓠꓴ ꓪꓽ ꓦꓲ ꓟꓽ ꓙꓳ ꓡ꓿ ꓮꓸ ꓫꓵ ꓑꓶꓸ ꓓꓴ ꓗꓪ ꓔꓯꓹ ꓡ ꓢꓲ ꓠꓬꓲ ꓠꓴ ꓪꓽ ꓕꓱ ꓡꓱ ꓬꓰ ꓔꓯ ꓥ ꓐꓯ ꓠꓬꓲ ꓟꓽ ꓒꓵꓽ ꓒꓵꓽ ꓐꓯ ꓕꓽ ꓖꓳ ꓟ ꓔꓯ ꓐꓯ ꓢꓲ ꓒꓽ ꓜꓽ ꓝꓲꓸ ꓢꓲ ꓒꓽ ꓑ ꓑ ꓜꓽ ꓝꓲꓸ ꓛꓲ ꓕꓯ ꓬꓲꓼ ꓔꓬ ꓖꓴ ꓢꓲ ꓒꓽ ꓔꓯ ꓓꓵꓽ ꓙ ꓟꓽ ꓗꓴꓸ꓿ ꓪ ꓢꓲ ꓒꓽ ꓑ ꓑ ꓜꓽ ꓟ ꓠꓬ ꓕꓱ ꓟ ꓕꓯꓽ ꓢꓲ ꓪ ꓥ ꓠꓬꓲꓽ ꓞꓲ ꓢ ꓝꓲꓸ ꓗꓪ ꓛꓲ ꓡꓳꓸ ꓠꓬꓲ ꓕꓯ ꓠꓬ ꓢꓲ ꓒꓽ ꓬꓲ ꓫꓬꓹ ꓟ ꓔꓯ ꓓꓵꓽ ꓙ ꓛꓲ ꓡ ꓓꓴ꓿ ꓢꓲ ꓒꓽ ꓡ ꓗꓪ ꓛꓲ ꓠꓴ ꓪꓽ ꓕꓱ ꓡꓱ ꓬꓰ ꓠ ꓗꓹ ꓥ ꓐꓯ ꓫꓵꓽ ꓥ꓿ ꓢꓲ ꓒꓽ ꓫꓵꓻ ꓙ ꓟ ꓔꓯ ꓐꓯ ꓑꓶ ꓓꓴ꓿ ꓢꓲ ꓒꓽ ꓝꓮꓲ ꓕꓲ ꓧꓪꓸ ꓡ ꓡꓳ ꓐꓯˍ ꓟ ꓔꓯ ꓐꓯ ꓑꓶ ꓓꓴ ꓥ ꓫꓵꓽ꓿ ꓖꓳ ꓡꓱ ꓠꓬꓲ ꓒꓵꓽ ꓢꓲ ꓠꓬꓲ ꓜꓽ ꓢꓲ ꓒꓽ ꓔꓯ ꓒꓵꓽˍ ꓟ ꓠꓲꓹ ꓟ ꓗꓪ ꓐꓰ ꓜꓽ ꓕꓱ ꓡꓱ ꓐꓯ ꓫꓵꓽ꓿ ꓖꓳ ꓡꓱ ꓕꓯ ꓟꓽ ꓒꓵꓽ ꓒꓵꓽ ꓜꓽ ꓥ ꓐꓯ ꓕꓯ ꓢꓳꓸ ꓕꓯ ꓑ ꓑ ꓜꓽ ꓝꓲꓸ ꓛꓲ ꓡ ꓕꓯ ꓜꓽ ꓐꓳ ꓓꓳ ꓐꓳ ꓡꓰ ꓖꓴ ꓬꓲꓼ ꓡꓰ ꓖꓴ ꓕꓲ ꓐꓱ ꓟ ꓠꓬ ꓦꓲ ꓟꓶꓼ ꓔꓬ ꓜꓽ ꓓꓴ ꓟꓽ ꓙꓳ꓿ ꓬꓲ ꓡꓲꓽ ꓟꓽ ꓙꓳ ꓐꓯ ꓫꓵꓽ ꓥ꓿ ꓬꓲ ꓡꓲꓽ ꓟꓽ ꓙꓳ ꓙꓳ ꓕꓱ ꓡꓱ ꓜꓽ ꓔꓬ ꓟ ꓑꓶꓸ ꓓꓴ ꓠꓻ ꓢꓴ ꓡꓰ ꓙꓳ꓾ ꓫꓵꓻ ꓢꓴ ꓡꓰ ꓙꓳ꓾ ꓢꓯꓼ ꓐꓽ ꓢꓴ ꓡꓰ ꓙꓳ ꓥ꓿ ꓕꓱ ꓡꓱ ꓐꓯ ꓫꓵꓽ ꓖꓳ ꓡꓱ ꓠꓬ ꓮꓽ ꓟ ꓟꓲ ꓢꓲ ꓒꓽ ꓑ ꓑ ꓜꓽ ꓕꓯ ꓠꓬꓲ ꓚꓲ ꓛꓬ ꓔꓯ ꓚꓬꓹ ꓠꓬꓲ ꓢꓲ ꓒꓽ ꓔꓯ ꓒꓵꓽ ꓢꓲ ꓜꓽ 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 ꓟ ꓠꓬ ꓝꓴꓲ ꓜꓽ ꓟ ꓕꓽ ꓗꓷ ꓡꓰ ꓝꓲ ꓐꓯ ꓫꓵꓽ ꓥ꓿ ꓮ ꓟꓽ ꓒꓵꓽ ꓒꓵꓽ ꓜꓽ ꓗꓷ ꓠꓬ ꓝꓴꓲ ꓜꓽ ꓓꓳꓽ ꓟ ꓒꓬꓱꓼ ꓡ ꓫꓵꓽ꓿ ꓮ ꓡꓲ ꓠꓬꓲ ꓥꓳꓽ ꓜꓯꓻ ꓡꓰ ꓕꓱ ꓡꓱ ꓫꓵꓽ ꓔꓯ ꓛꓳ ꓢꓲ ꓠꓬꓲ ꓒꓶꓻ ꓠ ꓗꓹ ꓥ ꓐꓯ ꓫꓵꓽ ꓥ꓿ ꓔꓯ ꓥꓳꓽ ꓜꓯꓻ ꓡꓰ ꓔꓯ ꓛꓳ ꓢꓲ ꓒꓶꓻ ꓥꓳ ꓐꓯ ꓠꓬ ꓜꓽ ꓢꓴ ꓟ ꓔꓯ ꓟꓽ ꓒꓵꓽ ꓐꓯ ꓫꓵꓽ ꓠꓬ ꓟꓽ ꓥ ꓫꓵꓽ꓿ ꓮ ꓡꓲ ꓟꓲ ꓜꓽ ꓢꓴ ꓖꓳ ꓟ ꓠꓬ ꓒꓵꓽ ꓒꓵꓽ ꓡꓰ ꓜꓽ ꓢꓴ ꓐꓱ ꓫꓵꓽ꓿ ꓟꓽ ꓒꓵꓽ ꓒꓵꓽ ꓜꓽ ꓠꓬ ꓛꓬ ꓝꓴꓲ ꓟꓯꓼ ꓠ ꓗꓹ꓿ ꓒꓵꓽ ꓒꓵꓽ ꓡꓰ ꓜꓽ ꓐꓷ ꓠꓬ ꓢꓲ ꓒꓽ ꓔꓯ ꓓꓵꓽ ꓙ ꓛꓲ ꓡ ꓓꓴ ꓜꓽ ꓫꓵꓽ ꓥ ꓥ꓿ ꓬꓳ-ꓦ ꓕꓳ ꓶ 21 ꓕꓱ 15 ꓝꓲꓸ ꓗꓪ ꓡꓳꓸ ꓠꓬꓲ ꓡꓯ ꓥ꓿ ꓝꓮꓲ ꓕꓲ ꓝꓲꓸ ꓬꓲ ꓪꓽ ꓠꓯꓼ ꓙ ꓙꓽ ꓗꓷ ꓠꓬ ꓬꓰ-ꓢꓴ ꓡꓰ ꓢꓲ-ꓟꓴ ꓒꓲ-ꓕꓱ ꓔꓯ ꓬꓳ-ꓦ ꓬꓲ ꓐꓰ ꓢꓲ-ꓟꓴ ꓕꓱ ꓟꓬ ꓟ ꓕꓯꓽ ꓢꓲ ꓠꓴ ꓥꓪ ꓔꓯ ꓠꓲꓹ ꓠꓵ ꓡ ꓐꓰ ꓠ ꓠꓬꓲ ꓕꓯ ꓬꓲ ꓡꓰ ꓥꓳ ꓢꓲ ꓒꓽꓳ ꓠꓴ ꓔꓯ ꓥꓪ ꓠꓲꓹ ꓠꓵ ꓟ ꓠꓴ ꓢꓷꓸ ꓡꓳ ꓐꓯ ꓡꓳ꓿ ꓬꓰ-ꓢꓴ ꓡꓰ ꓬꓲ ꓔꓯ ꓥꓪ ꓮ ꓣꓳ ꓔꓯ ꓚ ꓖꓶ ꓐꓯ ꓡꓳ꓿ ꓕꓯ ꓗꓪ ꓕꓱ ꓟꓬ ꓟ ꓕꓯꓽ ꓢꓲ ꓕꓱ ꓡꓱ ꓐꓯ ꓥ꓿ ꓕꓱ ꓟꓬ ꓟ ꓕꓯꓽ ꓢꓲ ꓠꓴ ꓥꓪ ꓔꓯ ꓠꓲꓹ ꓠꓵ ꓡ꓿ ꓖꓳ ꓠꓬ ꓖꓳ ꓕꓱ ꓟ ꓠꓬ ꓖ-ꓡꓲ-ꓡꓲ ꓬꓲꓼ ꓡꓴꓽ ꓐꓱ ꓘꓶꓽ ꓗꓪ ꓥ ꓥ꓿ ꓬꓰ-ꓢꓴ ꓫꓵꓻ ꓢꓲ ꓢꓯꓸ ꓡ ꓗꓸ ꓠꓯ ꓖ-ꓡꓲ-ꓡꓲ ꓬꓲꓼ ꓡꓴꓽ ꓐꓱ ꓘꓶꓽ ꓗꓪ ꓬꓰ-ꓢꓴ ꓛꓳꓽ ꓒꓯꓹ ꓐꓴ ꓠꓬ ꓥꓪꓸ ꓧꓪ ꓔꓬ ꓫꓵꓽ꓿ ꓕꓲ ꓦꓬꓼ ꓡꓱꓸꓼ ꓧꓪ ꓖꓶ ꓧꓪ ꓟꓽ ꓟꓶ ꓥ꓿ ꓧꓪ ꓟꓽ ꓟꓶ ꓕꓯ ꓬꓰ-ꓢꓴ ꓡꓰ ꓑ ꓑ ꓗꓳ ꓔ ꓟ ꓜꓽ ꓡꓯ ꓕꓱ ꓡꓱ ꓐꓯ ꓥ꓿ ꓬꓰ-ꓢꓴ ꓠꓬ ꓑ ꓑ ꓗꓳ ꓠꓬꓲ ꓥꓪꓸ ꓗꓳ ꓠꓲ ꓬꓰ ꓠꓬꓹ ꓣꓳ꓿ ꓮ ꓕꓯ ꓖꓪ ꓥꓪꓸ ꓧꓪ ꓢꓴ ꓜꓴ ꓪꓰ ꓥꓪꓸ ꓟꓽ ꓪ ꓣꓳ꓿ ꓮ ꓕꓯ ꓑ ꓒꓲ-ꓕꓱ ꓔꓯ ꓬꓰ-ꓢꓴ ꓡꓰ ꓠ ꓠꓬꓲ ꓕꓯ ꓕꓱ ꓟꓬ ꓟ ꓕꓯꓽ ꓢꓲ ꓠꓴ ꓥꓪ ꓔꓯ ꓠꓲꓹ ꓠꓵˍ ꓡ ꓕꓱ ꓡꓱ ꓐꓯˍ ꓥ꓿ ꓠꓲꓹ ꓠꓵˍ ꓡ ꓕꓱ ꓡꓱ ꓐꓯˍ ꓕꓯ ꓕꓱ ꓟꓬ ꓟ ꓕꓯꓽ ꓢꓲ ꓕꓱ ꓡꓱ ꓐꓯˍ ꓕꓯ ꓡ ꓥꓳꓽ ꓜꓰ ꓡꓰ ꓔꓯ ꓟꓽ ꓛꓳ ꓛꓳ ꓥ꓿ ꓐꓯ ꓥꓳ ꓐꓯ ꓠꓬ ꓕꓯꓽ ꓢꓲ ꓠꓯꓸ ꓘꓪ ꓗꓷ ꓟꓽ ꓵ ꓠꓬꓲ ꓕꓱ ꓡꓱ ꓐꓯ ꓥꓳ ꓐꓯ ꓠꓬ ꓕꓱ ꓟꓬ ꓟ ꓐꓯˍ ꓟ ꓕꓱ ꓟꓬ ꓟ ꓕꓱ ꓟꓬ ꓟ ꓕꓱ ꓡꓱ ꓐꓯˍ ꓕꓯ ꓬꓰ-ꓢꓴ ꓛꓳꓽ ꓒꓯꓹ ꓐꓴ ꓔꓯ ꓐꓯ ꓔꓬ ꓣꓳ꓿ ꓠꓴ ꓪꓽ ꓡꓰ ꓕꓱ ꓡꓱ ꓟꓽ ꓓꓵꓽ ꓙ꓿ ꓒꓲ-ꓕꓱ ꓐꓰ ꓕꓲ ꓪꓺꓼ ꓔꓬ ꓟ ꓛꓳꓽ ꓒꓯꓹ ꓐꓴ ꓕꓱ ꓕꓲ ꓜꓲ ꓟ ꓕꓯꓽ ꓢꓲ ꓠꓴ ꓥꓪ ꓔꓯ ꓠꓲꓹ ꓠꓵˍ ꓡ ꓕꓱ ꓡꓱ ꓐꓯˍ ꓥ꓿ ꓮꓽ ꓟꓲ ꓫꓵꓻ ꓟꓲ ꓖꓶ ꓕꓲ ꓣꓳ ꓚ ꓔꓬ꓾ ꓮꓽ ꓟꓲ ꓫꓵꓻ ꓟꓲ ꓖꓶ ꓟꓸ ꓟꓲ ꓝꓲꓸ ꓕꓱ ꓟ ꓚ ꓔꓬ ꓢꓲ ꓕꓱ ꓟꓬ ꓟ ꓕꓯꓽ ꓢꓲ ꓥꓪ ꓔꓯ ꓠꓲꓹ ꓠꓵˍ ꓡ ꓐꓯˍ ꓕꓯ ꓕꓱ ꓟꓬ ꓣꓳ ꓔꓯ ꓗꓪ ꓔꓬ ꓟ ꓕꓱ ꓟꓬ ꓣꓳ ꓟ ꓕꓯꓽ ꓢꓲ ꓠꓴ ꓥꓪ ꓔꓯ ꓠꓲꓹ ꓠꓵˍ ꓡ ꓕꓱ ꓡꓱ ꓐꓯ ꓫꓵꓽ ꓥ꓿ ꓕꓱ ꓡꓱ ꓔꓲ ꓚ ꓔꓬ ꓥ꓿ ꓮ ꓒ ꓕꓲ ꓣꓳ ꓮ ꓡꓲ ꓟꓲ ꓠꓴ ꓠꓬ ꓕꓲ ꓝꓲꓸ ꓗꓪ ꓙꓳ ꓥ꓿ ꓬꓳ-ꓦ ꓕꓳ ꓶ 21 ꓕꓱ 1 ꓝꓲꓸ ꓗꓪ ꓙꓳ ꓙꓳ ꓑꓳ ꓙꓳ ꓑꓳ ꓵ ꓠꓬꓲ ꓬꓰ-ꓢꓴ ꓛꓳꓽ ꓒꓯꓹ ꓒꓲ-ꓕꓱ ꓡꓰ ꓪꓴꓸ ꓢꓲ ꓠꓬꓲ ꓥꓪꓸ ꓧꓪ ꓢꓴ ꓕꓲ ꓧꓳꓽ ꓔꓯ ꓖ-ꓡꓲ-ꓡꓲ ꓬꓲꓻ ꓡꓴꓽ ꓐꓱ ꓗꓪ ꓥꓪꓸ ꓧꓪ ꓔꓬ ꓝꓲ꓿ ꓥꓪꓸ ꓧꓪ ꓢꓴ ꓠꓬ ꓥꓪꓸ ꓑꓱꓸ ꓙꓳ ꓠ ꓗꓹ ꓟ ꓥ꓿ ꓥꓪꓸ ꓑꓱꓸ ꓙꓳ ꓠ ꓗꓹ꓾ ꓥꓪꓸ ꓧꓪ ꓓꓴ ꓡꓲ ꓙꓳ ꓠ ꓗꓹ꓾ ꓥꓪꓸ ꓧꓪ ꓶꓻ ꓤ ꓙꓳ ꓠ ꓗꓹ꓿ ꓮ ꓕꓯ ꓬꓰ-ꓢꓴ ꓡꓰ ꓐꓯ ꓕꓯ ꓕꓲ ꓦꓬꓼ ꓡꓱꓸꓼ ꓧꓪ ꓖꓶ ꓧꓪ ꓟꓽ ꓟꓶ ꓐꓯ ꓕꓯ ꓬꓰ-ꓢꓴ ꓡꓰ ꓕꓵꓼ ꓪ ꓕꓲ ꓘꓶꓽ ꓖꓶ ꓗꓷ ꓥ꓿ ꓬꓰ-ꓢꓴ ꓡꓰ ꓕꓵꓼ ꓪ ꓕꓲ ꓘꓶꓽ ꓖꓶ ꓗꓷ ꓢꓲ ꓠꓬꓲ ꓥꓪꓸ ꓑꓱꓸ ꓖꓳ ꓗꓪ ꓡꓳ ꓩꓴ ꓗꓷ ꓕꓯ ꓥꓪꓸ ꓪ ꓟꓽ ꓪ꓿ 153 ꓟ ꓪ ꓡꓰ ꓙꓳ꓿ ꓮ ꓕꓯ 153 ꓟ ꓟꓶ ꓕꓱ ꓗꓪ ꓠꓬ ꓥꓪꓸ ꓑꓱꓸ ꓡꓰ ꓙꓳ꓾ ꓥꓪꓸ ꓡꓰ ꓙꓳ꓾ ꓓꓰꓽ ꓡꓲ ꓟ ꓡꓰ ꓙꓳ꓿ ꓮ ꓕꓯ ꓬꓰ-ꓢꓴ ꓡꓰ ꓕꓱ ꓟꓬ ꓟ ꓕꓯꓽ ꓢꓲ ꓐꓯˍ ꓠꓬ ꓕꓱ ꓟꓬ ꓟ ꓠꓬ ꓡ ꓞꓳ ꓔꓯ ꓐꓯ ꓠꓬꓹ ꓥ꓿ ꓥꓪꓸ ꓐꓰ ꓥꓪꓸ ꓧꓪ ꓶꓻ ꓤ ꓔꓯ ꓐꓯ ꓠꓬꓹ ꓥ꓿ ꓔꓯ ꓟꓬꓽ ꓠꓬꓲ ꓟꓬ ꓡ ꓞꓳ ꓔꓯ ꓐꓯ ꓥ ꓕꓱ ꓡꓱ ꓐꓯ ꓫꓵ꓿ ꓡ ꓞꓳ ꓔꓯ ꓐꓯ ꓐꓯ ꓠꓬ ꓕꓱ ꓟꓬ ꓟ ꓐꓯ ꓓꓴ ꓟ ꓥ ꓫꓵ꓿ ꓕꓱ ꓕꓲ ꓧꓳꓽ ꓟ ꓕꓯꓽ ꓢꓲ ꓠꓴ ꓥꓪ ꓔꓯ ꓠꓲꓹ ꓠꓵˍ ꓡ ꓥ ꓠꓬ ꓕꓱ ꓕꓲ ꓜꓲ ꓟ ꓕꓯꓽ ꓢꓲ ꓠꓴ ꓥꓪ ꓔꓯ ꓠꓲꓹ ꓠꓵˍ ꓡ ꓕꓱ ꓡꓱ ꓐꓯ ꓓꓳ ꓫꓵ꓿ ꓥꓳꓽ ꓜꓰ ꓡꓲꓽ ꓪ ꓐꓯ ꓕꓯ ꓥ꓾ ꓖꓶ ꓟ ꓬꓲ ꓡꓲꓽ ꓔꓯ ꓐꓯ ꓕꓯ ꓕꓱ ꓟꓬ ꓟ ꓐꓯ ꓕꓯ ꓕꓱ ꓟ ꓕꓱ ꓟꓬ ꓟ ꓟ ꓶꓻ ꓤ ꓢꓲ ꓥ꓿ ꓥꓪ ꓡꓰ ꓕꓱ ꓕꓲ ꓜꓴ ꓕꓱ ꓕꓲ ꓧꓳꓽ ꓐꓯ ꓕꓯ ꓢꓲ ꓡ ꓞꓳ ꓥ ꓫꓵ꓿ ꓡ ꓞꓳ ꓔꓯ ꓐꓯ ꓔꓬ ꓫꓵ꓿ ꓕꓱ ꓠꓴ ꓛꓳꓽ ꓒꓯꓹ ꓔꓯ ꓗꓪ ꓠꓴ ꓐꓰ ꓕꓲ ꓧꓪ ꓥꓪꓸ ꓧꓪ ꓔꓬ ꓟ ꓕꓱ ꓕꓲ ꓧꓳꓽ ꓟ ꓕꓯꓽ ꓢꓲ ꓠꓴ ꓥꓪ ꓔꓯ ꓠꓲꓹ ꓠꓵˍ ꓡ ꓕꓱ ꓡꓱ ꓐꓯ ꓠꓴ ꓖꓶ ꓕꓱ ꓟꓬ ꓟ ꓐꓯ ꓕꓯ ꓕꓱ ꓟ ꓥꓪ ꓥꓪ ꓔꓯ ꓘꓶ ꓐꓯ ꓠꓬꓲ ꓫꓵ꓿ ꓥꓪ ꓧꓪ ꓶꓻ ꓤ ꓔꓯ ꓥꓪ ꓑꓱꓸ ꓔꓯ ꓐꓯ ꓠꓬꓲ ꓫꓵ꓿ ꓮꓸ ꓫꓵ ꓑꓶꓸ ꓓꓴ ꓐꓯ ꓠꓬ ꓒꓲ-ꓕꓱ ꓔꓯ ꓠꓬ ꓬꓰ-ꓢꓴ ꓡꓰ ꓥꓪꓸ ꓧꓪ ꓠꓹ ꓟ ꓟꓲꓽ ꓗꓪ ꓐꓰ ꓘꓴꓻ ꓓꓳ ꓡ ꓢꓲ ꓠꓬꓲ ꓮꓸ ꓫꓵ ꓧꓪ ꓔꓬ ꓝꓲˍ ꓥ꓿ ꓡ ꓞꓳ ꓧꓪ ꓢꓴ ꓬꓲ ꓔꓬ ꓝꓲ ꓢꓴˍ ꓟꓲ ꓢ ꓘꓳꓼ ꓕꓲ ꓐꓶꓽ ꓢꓳ ꓗꓷˍ ꓫꓵ꓿ ꓢꓳ ꓗꓷ ꓗꓸ ꓠꓯꓸ ꓟꓶ ꓠꓬ ꓥꓪꓸ ꓧꓪ ꓠꓹ ꓟ ꓟꓽ ꓥ꓾ ꓡ ꓞꓳ ꓧꓪ ꓠꓹ ꓔ ꓫꓵ꓿ ꓡ ꓞꓳ ꓧꓪ ꓠꓹ ꓗꓹ ꓟꓲ ꓬꓲ ꓔꓯ ꓘꓴꓻ ꓔ ꓟ ꓟꓬꓱꓽ ꓕꓱ ꓟ ꓡꓳ ꓔ ꓢꓲ ꓠꓬꓲ ꓧꓶꓸ ꓕꓯ ꓠꓽ ꓗꓷ ꓔꓲ ꓟ ꓟꓬꓱꓽ ꓗꓪ ꓬꓲꓼ ꓙꓰ ꓫꓵ꓿ ꓗꓷ ꓠꓽ ꓗꓷ ꓔꓲ ꓟ ꓟꓬꓱꓽ ꓗꓪ ꓬꓲꓼ ꓙꓰ ꓬꓰ-ꓢꓴ ꓔꓯ ꓛꓳ ꓢꓲ ꓠꓬꓲ ꓡ ꓞꓳ ꓧꓪ ꓟ ꓔꓯ ꓢꓲ ꓒꓵꓽ ꓟ ꓠꓬ ꓥꓪꓸ ꓧꓪ ꓟ ꓬꓲ ꓠꓲꓹ ꓟ ꓗꓪ ꓟꓽ ꓒꓲꓼ ꓡꓰ ꓫꓵ꓿ ꓖꓳ ꓡꓱ ꓠꓬ ꓟꓶ ꓬꓹ ꓫꓵ ꓧꓪ ꓠꓬꓲ ꓫꓵ ꓥ꓿ ꓥꓪꓸ ꓧꓪ ꓠꓬꓲ ꓫꓵ ꓡ ꓞꓳ ꓟꓽ ꓧꓪ ꓠꓬꓲ꓿ ꓥꓪꓸ ꓧꓪ ꓠꓬꓲ ꓫꓵ ꓗꓪ ꓑꓶꓸ ꓓꓴ ꓥꓪꓸ ꓧꓪ ꓟ ꓐꓰ ꓥꓪꓸ ꓧꓪ ꓶꓻ ꓤ ꓐꓰ ꓥꓪꓸ ꓕꓱ ꓟꓬ ꓟ ꓕꓯꓽ ꓢꓲ ꓠꓴ ꓥꓪ ꓔꓯ ꓠꓲꓹ ꓠꓵˍ ꓡ ꓕꓲ ꓐꓯ ꓫꓵ꓿ ꓟꓽ ꓠꓲꓹ ꓠꓵˍ ꓠꓬ ꓬꓰ-ꓢꓴ ꓔꓯ ꓣꓱꓽ ꓙ ꓐ ꓡ꓾ ꓬꓰ-ꓢꓴ ꓗꓸ ꓠꓯꓸ ꓛꓳ ꓐ ꓡ꓿ ꓟꓽ ꓐ ꓡꓳ ꓫꓵ꓿ ꓬꓰ-ꓢꓴ ꓡꓰ ꓐꓯ ꓕꓯ ꓧꓶꓸ ꓕꓯ ꓟ ꓦꓬꓼ ꓠꓬꓲ ꓗꓪ ꓧꓶ ꓕꓲ ꓦꓲ ꓡ ꓞꓳ ꓔꓯ ꓕꓯꓽ ꓢꓲ꓾ ꓮꓸ ꓐꓽˍ ꓟ ꓔꓯ ꓕꓯꓽ ꓢꓲ꓾ ꓤ ꓠꓱ ꓦꓲ ꓢꓲ ꓟ ꓕꓯꓽ ꓢꓲ꓾ ꓥꓪ ꓔꓯ ꓠꓵˍ ꓕꓯꓽ ꓢꓲ ꓠꓬꓲ ꓥꓪ ꓔꓯ ꓛꓳ ꓠ ꓗꓹ ꓥ ꓔꓯ ꓐꓯ ꓫꓵ꓿ ꓕꓲ ꓟꓬ ꓫꓵꓽ ꓟ ꓡꓳ ꓗꓷ ꓔꓲ ꓥꓪ ꓔꓯ ꓛꓳ ꓡꓯ ꓕꓱ ꓡꓱ ꓐꓯ ꓫꓵ꓿ ꓖꓳ ꓡꓱ ꓠꓬ ꓟꓶ ꓕꓲ ꓜꓴ ꓟ ꓠꓬ ꓬꓰ-ꓢꓴ ꓔꓯ ꓛꓳˍ ꓟ ꓠꓽ ꓧꓶ ꓙꓳ ꓥꓪ ꓢꓲ ꓧꓪꓽ ꓠꓬꓲ ꓫꓵ꓿ ꓮ ꓕꓯ ꓥꓪ ꓕꓲ ꓟꓬ ꓟ ꓔꓯ ꓠꓵˍ ꓥ꓾ ꓥꓪ ꓔꓯ ꓠꓵˍ ꓥ ꓕꓲ ꓐꓯ ꓫꓵ ꓥ꓿ ꓮ ꓕꓯ ꓠꓵ ꓐꓯ ꓕꓱ ꓕꓲ ꓘꓶꓽ ꓟ ꓡꓰ ꓠꓲꓹ ꓠꓵˍ ꓡ ꓐꓯˍ ꓟ ꓕꓱ ꓕꓲ ꓘꓶꓽ ꓡꓰ ꓒꓲ-ꓕꓲ ꓒꓳꓹ ꓖꓶˍ ꓟ ꓕꓲ ꓫꓵꓽ꓾ ꓬꓰ-ꓢꓴ ꓠ ꓠꓬꓲˍ ꓟ ꓕꓲ ꓫꓵꓽ ꓕꓱ ꓡꓱ ꓗꓹ ꓢꓴ ꓥ꓿ ꓣꓳ ꓥꓳꓽ ꓗꓪ ꓟꓽ ꓡꓳꓸ ꓓꓳ ꓡ ꓥ꓿ ꓧꓪꓽ ꓒꓴ ꓥꓳꓽ ꓗꓪ ꓡꓰ ꓟꓽ ꓡꓳꓸ ꓓꓳ ꓡ꓿ ꓖꓳ ꓡꓱˍ ꓟꓲ ꓚꓲ ꓥꓳꓽ ꓗꓪ ꓠꓬ ꓡꓳꓸ ꓓꓳ ꓡ ꓫꓵꓽ꓿ ꓬꓰ-ꓢꓴ ꓡꓰ ꓠ ꓠꓬꓹ ꓓꓴ ꓟ ꓠꓬ ꓮꓽ ꓖꓽ ꓒꓯꓽ꓾ ꓮꓽ ꓖꓽ ꓒꓯꓽ꓾ ꓮꓽ ꓖꓽ ꓒ ꓳꓽ ꓖꓳ ꓐꓯˍ ꓥ꓿ ꓬꓰ-ꓢꓴ ꓡꓰ ꓐꓯ ꓠꓬ ꓠꓴ ꓥꓪ ꓔꓯ ꓮꓽ ꓖꓽ ꓒ ꓳꓽ ꓥ ꓡ ꓕꓱ ꓡꓱ ꓐꓯ ꓫꓵꓽ꓿ ꓮꓽ ꓖꓽ ꓒ ꓳꓽ ꓮꓽ ꓖꓽ ꓒꓯꓽ ꓐꓯ ꓕꓯ ꓮꓸ ꓫꓵ ꓥ ꓕꓱ ꓟ ꓠꓬ ꓪꓴ-ꓢ ꓠꓵ ꓠꓲꓹ ꓔꓯ ꓐꓯ ꓫꓵꓽ꓿ ꓪꓴ-ꓢ ꓣꓳ ꓔꓯ ꓠꓵˍ ꓟ ꓠꓵ ꓠꓲꓹ ꓔꓯ ꓐꓯ ꓫꓵꓽ꓿ ꓮ ꓕꓯ ꓪꓴ-ꓢ ꓣꓳ ꓔꓯ ꓠꓵˍ ꓟ ꓠꓵ ꓠꓲꓹ ꓠꓽ ꓠꓲ ꓬꓰ-ꓢꓴ ꓖꓶ ꓡ ꓫꓵꓽ꓿ ꓮ ꓕꓯ ꓬꓰ-ꓢꓴ ꓣꓳ ꓔꓯ ꓠꓵˍ ꓟ ꓠꓵ ꓠꓲꓹ ꓠꓽ ꓠꓲ ꓚꓲ ꓛꓬ ꓢꓯꓼ ꓟꓬ ꓖꓶ ꓡ ꓫꓵꓽ꓿ ꓮ ꓕꓯ ꓠꓵ ꓠꓲꓹ ꓕꓱ ꓕꓲ ꓫꓵꓽ ꓟ ꓠꓲ ꓙꓲ ꓖꓴ ꓧꓪ ꓟ ꓠꓵ ꓠꓲꓹ ꓟꓽ ꓥ ꓫꓵꓽ꓿ ꓢꓴ ꓐꓱ ꓶ ꓙꓲ ꓖꓴ ꓟꓶ ꓝꓲ ꓠꓲꓹ ꓫꓵˍ ꓟ ꓠꓵ ꓠꓲꓹ꓾ ꓢꓴ ꓐꓱ ꓶ ꓙꓲˍ ꓟ ꓬꓰ ꓖꓶˍ ꓟ ꓠꓵ ꓠꓲꓹ꓿ ꓣꓳ ꓙꓳˍ ꓟ ꓙꓲˍ ꓟꓲ ꓢꓴ ꓔꓯ ꓖꓶ ꓐ ꓡ ꓟ꓾ ꓪꓴ-ꓢ ꓔꓯ ꓖꓶ ꓐ ꓡ ꓟ ꓠꓵ ꓠꓲꓹ꓾ ꓪꓴ-ꓢ ꓠꓵ ꓠꓲꓹ ꓕꓱ ꓟ ꓔꓯ ꓐꓯ ꓔꓬ ꓫꓵꓽ꓿ ꓮ ꓕꓯ ꓬꓰ-ꓢꓴ ꓡꓰ ꓠꓴ ꓮꓽ ꓖꓽ ꓒ ꓳꓽ ꓥ ꓡ꓾ ꓮꓽ ꓖꓽ ꓒꓯꓽ ꓥ ꓡ ꓕꓱ ꓡꓱ ꓐꓯ ꓕꓯ ꓣꓳ ꓡꓲ ꓢꓴ ꓕꓳ ꓶ ꓗꓪ ꓠꓬ ꓥ ꓡꓳ꓾ ꓥꓪ ꓠꓴ ꓔꓯ ꓠꓵˍ ꓟ ꓠꓴ ꓢꓷˍ ꓡꓳ ꓥ꓾ ꓥꓪ ꓠꓴ ꓔꓯ ꓠꓵˍ ꓡꓳ ꓔꓲ ꓐꓯ ꓫꓵꓽ꓿ ꓙꓽ ꓟ ꓠꓴ ꓢꓷˍ ꓡꓳ ꓕꓱ ꓡꓱ ꓡꓱ ꓐꓯ ꓔ ꓥ꓿ ꓠꓴ ꓔꓯ ꓙꓽ ꓟ ꓠꓴ ꓢꓷˍ ꓡꓳ꓾ ꓠꓴ ꓔꓯ ꓠꓵˍ ꓟ ꓥꓪ ꓢꓷˍ ꓡꓳ꓿ ꓒꓳꓹ ꓖꓶ ꓟ ꓠꓬ ꓮꓸ ꓫꓵ ꓕꓲ ꓟ ꓒꓳꓹ ꓖꓶˍ ꓐꓯ ꓕꓯ ꓩꓲ-ꓡꓲ-ꓳ ꓥ ꓡꓳ ꓕꓱ ꓡꓱ ꓐꓯ ꓫꓵ꓿ ꓢꓲ ꓒꓳꓹ ꓥꓪ ꓠꓬ ꓩꓲ-ꓡꓲ-ꓳ ꓥ ꓡꓳ ꓕꓱ ꓡꓱ ꓐꓯ ꓫꓵ꓿ ꓮ ꓕꓯ ꓩꓲ-ꓡꓲ-ꓳ ꓐꓯˍ ꓟ ꓠꓵꓻ ꓠꓲꓹ ꓕꓱ ꓕꓲ ꓫꓵꓽ ꓟ ꓠꓲ ꓬꓲꓼ ꓤ ꓠꓬꓲ ꓤ ꓠꓵꓻ ꓠꓲꓹ ꓕꓱ ꓡꓱ ꓐꓯ ꓫꓵꓽ ꓕꓲ ꓘꓶꓽ ꓥ ꓥ꓿ ꓬꓲꓼ ꓤ ꓠꓬꓲ ꓤ ꓠꓵꓻ ꓠꓲꓹ ꓠꓲ ꓮꓸ ꓫꓵ ꓔꓯ ꓐꓯˍ ꓐꓯ ꓕꓯ ꓠꓴ ꓥꓪ ꓔꓯ ꓠꓵꓻ ꓠꓬ ꓥꓪ ꓶꓻ ꓠꓴ ꓔꓯ ꓠꓵꓻ ꓫꓵꓽ꓿ ꓞꓳ ꓤ ꓠꓬ ꓙꓳ ꓗꓪ ꓥ ꓕꓽ ꓡꓯꓽ ꓘꓳ ꓠꓲꓹ ꓠꓵ ꓡꓯꓽ ꓘꓳ ꓮꓽ ꓘꓶꓸ ꓧꓳꓹ ꓡꓯꓽ ꓘꓳ ꓗꓴꓸ ꓡꓯꓼ ꓟꓰ ꓕꓲ ꓝꓲꓸ ꓗꓷ ꓠꓴ ꓥꓪ ꓔꓯ ꓠꓲꓹ ꓜꓳ ꓥꓪ ꓠꓴ ꓔꓯ ꓠꓲꓹ ꓜꓳ ꓟꓳꓻ ꓡꓯꓽ ꓘꓳ ꓡꓰ ꓛꓳꓽ ꓡꓯꓽ ꓘꓳ ꓠꓲꓹ ꓟꓽ ꓫꓵ꓿ ꓪꓽ ꓘꓴ ꓦꓬꓻ ꓡ ꓢꓲ ꓠꓬꓲ ꓪꓴ-ꓢ ꓣꓳ ꓔꓯ ꓠꓵꓻ ꓡꓳ ꓟꓴꓽ ꓖꓪꓽ ꓟ ꓖꓪ ꓠꓬꓲ ꓶ ꓖꓳ ꓖꓳ ꓢ ꓓꓳ ꓕꓯ ꓛꓳꓽ ꓡꓰ ꓟꓽ ꓛꓳꓽ ꓡꓯꓽ ꓘꓳ꓿ ꓒꓲꓼ ꓡꓰ ꓟꓽ ꓒꓲꓼ ꓡꓰ꓿ ꓠꓵꓻ ꓠꓲꓹ ꓟ ꓧꓶꓸ ꓕꓯ ꓧꓶꓸ ꓠꓲꓹ ꓠꓵ ꓧꓪ ꓟ ꓒꓲꓼ ꓡꓰ ꓟꓽ ꓒꓲꓼ ꓡꓰ꓿ ꓒꓲꓼ ꓡꓰꓳ ꓟꓽ ꓙꓳ ꓡꓰꓳ꓿ ꓠꓲꓹ ꓜꓳˍ ꓟ ꓙꓳ ꓡꓰꓳ꓿ ꓪꓴ-ꓢ ꓠꓵꓻ ꓠꓲꓹ ꓠꓲ ꓕꓱ ꓡꓱ ꓟꓽ ꓗꓹ ꓫꓵꓽ꓿ ꓪꓴ-ꓢ ꓠꓵꓻ ꓠꓲꓹ ꓒꓲ-ꓕꓱ ꓔꓯ ꓬꓰ-ꓢꓴ ꓡꓰ ꓠ ꓠꓬꓲˍ ꓟ ꓠꓵꓻ ꓠꓲꓹ ꓐꓯ ꓠꓬ ꓠꓴ ꓥꓪ ꓔꓯ ꓠꓵꓻ ꓡꓰ ꓠꓲꓹ ꓠꓵ꓾ ꓠꓴ ꓥꓪ ꓔꓯ ꓠꓲꓹ ꓜꓳˍ ꓡꓰ ꓠꓲꓹ ꓠꓵ꓾ ꓠꓴ ꓥꓪ ꓔꓯ ꓟꓽ ꓕꓽ ꓡꓰ ꓠꓲꓹ ꓠꓵ꓿ ꓠꓵꓻ ꓠꓲꓹ ꓕꓱ ꓟ ꓕꓽ ꓡꓰ ꓟꓽ ꓑ ꓬꓰˍ ꓫꓵꓽ꓿ ꓓꓵꓽ ꓙꓽ ꓞꓷꓹ ꓔ ꓟ ꓠꓵꓻ ꓠꓲꓹ ꓡꓰ ꓐꓯ ꓓꓻ ꓫꓵꓽ ꓥ꓿ ꓠꓵꓻ ꓠꓹ ꓟ ꓓꓵꓽ ꓙꓽ ꓞꓷꓹ ꓗꓷ ꓠꓬ ꓙꓲˍ ꓡꓰ ꓠꓲꓹ ꓠꓵ ꓟꓽ ꓙꓲˍ ꓡꓰ ꓠꓲꓹ ꓠꓵ꓿ ꓪꓴ-ꓢ ꓣꓳ ꓔꓯ ꓧꓶꓸ ꓕꓯ ꓠꓲꓹ ꓠꓵ ꓗꓷ ꓪ ꓓꓴ ꓥ꓿ ꓬꓳ-ꓦ ꓕꓳ ꓗꓪ ꓐꓯ ꓬꓳ-ꓦ ꓡꓰ ꓕꓱ ꓡꓱ ꓐꓯˍ ꓟ ꓠꓬ ꓫꓵꓽ ꓥ ꓐꓯ ꓕꓯ ꓪꓴ-ꓢ ꓣꓳ ꓔꓯ ꓠꓲꓹ ꓠꓵ ꓗꓷ ꓟ ꓣꓳ ꓠꓬ ꓝꓴꓲ ꓙꓳ ꓢꓴ ꓬꓲ ꓠꓬꓹ ꓕꓽ ꓪꓴ-ꓢ ꓔꓯ ꓒꓳꓹ ꓔꓳꓹ ꓔꓬ ꓕꓽ ꓡꓰ ꓪꓴ-ꓢ ꓣꓳ ꓔꓯ ꓠꓲꓹ ꓠꓵ ꓗꓷ ꓫꓵꓽ꓿ ꓕꓱ ꓟ ꓑꓶꓸ ꓓꓴ ꓣꓳ ꓟꓲ ꓬꓲ ꓔꓯ ꓠꓲꓹ ꓠꓵˍ ꓥ ꓓꓴ꓿ ꓪꓴꓸ ꓠꓬ ꓬꓰ-ꓢꓴ ꓡꓰ ꓠꓴ ꓮꓽ ꓖꓽ ꓒꓰꓽ ꓥ ꓡ ꓐꓯ ꓕꓯ ꓒꓲ-ꓕꓱ ꓐꓯˍ ꓟ ꓠꓬ ꓩꓲ-ꓡꓲ-ꓳ ꓥ ꓡꓳ꓿ ꓬꓲꓼ ꓤ ꓠꓬꓲ ꓤ ꓡꓰ ꓐꓰ ꓠꓲꓹ ꓠꓵˍ ꓡꓳ ꓢꓲ ꓔꓲ ꓐꓯ ꓫꓵꓽ꓿ ꓢ ꓧꓪꓸ ꓗꓪ ꓛꓲ ꓠ ꓠꓬꓲˍ ꓥ ꓕꓱ ꓟ ꓑꓶꓸ ꓓꓴ ꓥ꓿ ꓠꓬꓲꓽ ꓧꓪꓸ ꓕꓲ ꓧꓪꓸ ꓖꓶ ꓬꓰ-ꓢꓴ ꓡꓰ ꓮꓽ ꓖꓽ ꓒꓰꓽ ꓥ ꓡ ꓕꓲ ꓠ ꓠꓬꓲˍ꓿ ꓬꓲ ꓠꓬ ꓩꓲ-ꓡꓲ-ꓳ ꓥ ꓡꓳ ꓢꓲ ꓒꓽ ꓕꓱ ꓡꓱ ꓐꓯ ꓫꓵꓽ꓿ ꓢ ꓧꓪꓸ ꓕꓲ ꓧꓪꓸ ꓛꓲ ꓡ ꓕꓯ ꓠꓬ ꓩꓲ-ꓡꓲ-ꓳ ꓥ ꓡ ꓕꓱ ꓡꓱ ꓐꓯ ꓫꓵꓽ꓿ ꓮꓽ ꓖꓽ ꓒ ꓳ ꓥ ꓡ ꓠꓴ ꓟꓽ ꓐꓯꓳ꓿ ꓢ ꓧꓪꓸ ꓕꓲ ꓧꓪꓸ ꓗꓪ ꓠꓬ ꓩꓲ-ꓡꓲ-ꓳ ꓥ ꓡ ꓐꓯ ꓕꓯ ꓥ ꓡꓳ ꓢꓲ ꓒꓽ ꓠꓴ ꓢꓷꓸˍ ꓡꓳ ꓕꓱ ꓡꓱ ꓐꓯ ꓫꓵꓽ꓿ ꓖꓳ ꓡꓱ ꓟꓲ ꓢ ꓧꓪꓸ ꓕꓱ ꓡꓱ ꓠꓲꓹ ꓠꓵ ꓠꓹ ꓟ ꓢ ꓧꓪꓸ ꓕꓱ ꓡꓱ ꓐꓯ ꓗꓷ ꓗꓸ ꓠꓯꓸ ꓠꓬ ꓬꓰ-ꓢꓴ ꓡꓰ ꓬꓲ ꓔꓯ ꓥꓪ ꓔꓯ ꓛꓳ ꓡꓯ ꓕꓱ ꓡꓱ ꓐꓯˍ ꓥ꓿ ꓖꓳ ꓟ ꓑꓶꓸ ꓓꓴ ꓗꓸ ꓠꓯꓸ ꓕꓯ ꓒꓲ-ꓕꓱ ꓠꓬ ꓬꓰ-ꓢꓴ ꓔꓯ ꓛꓳ ꓙꓰꓳ ꓥ꓿ ꓪꓴ-ꓢ ꓟꓬꓱꓽ ꓬꓰ ꓖꓴ ꓗꓪ ꓬꓲ ꓢꓲ ꓟ ꓡꓰ ꓧꓳꓽ ꓔꓯꓹ ꓙꓰꓳ ꓫꓵꓽ ꓥ ꓥ꓿ ꓮ ꓓꓯꓹ ꓢꓯꓼ ꓟꓬ ꓖꓶ ꓗꓷ ꓗꓪ ꓛꓲ ꓬꓰ-ꓢꓴ ꓔꓯ ꓛꓳ ꓖꓶꓳ꓿ ꓕꓲ ꓩꓲ-ꓡꓲ-ꓳ ꓐꓯˍ ꓟ ꓠꓵꓻ ꓠꓲꓹ ꓗꓪ ꓐꓰ ꓪꓴ-ꓢ ꓔꓯ ꓠꓵꓻ ꓟ ꓠꓵꓻ ꓠꓲꓹ ꓕꓲ ꓕꓲ ꓗꓪ ꓬꓲ ꓕꓱ ꓡꓱ ꓓꓯ ꓙꓰꓳ ꓫꓵꓽ꓿ ꓠꓬꓲꓸ ꓠꓬꓲ ꓣꓳ ꓐꓯˍ ꓟꓲ ꓖꓳ ꓡꓱ ꓠꓱ ꓠ ꓗꓹ꓿ ꓮ ꓕꓯ ꓪꓴ-ꓢ ꓟꓬꓱꓽ ꓗꓪ ꓪꓴ-ꓢ ꓔꓯ ꓣꓱꓽ ꓙ ꓐ ꓡ ꓟ ꓠꓬ ꓪꓴ-ꓢ ꓠꓵ ꓠꓲꓹ ꓕꓱ ꓟ ꓠꓬ ꓥꓪ ꓕꓯꓽ ꓢꓲ ꓥꓪ ꓧꓪ ꓶꓻ ꓤ ꓕꓯꓽ ꓢꓲ ꓘꓳꓻ ꓙꓰ ꓠ ꓗꓹ ꓫꓵꓽ꓿ ꓠꓬꓲꓸ ꓠꓬꓲ ꓣꓳ ꓥ ꓟꓲ ꓪꓴ-ꓢ ꓔꓯ ꓠꓵˍ ꓟ ꓠꓵ ꓠꓲꓹ ꓠꓬ ꓣꓳ ꓕꓲ ꓦꓲ ꓔꓯ ꓠꓵˍ ꓟ ꓕꓯꓽ ꓢꓲ ꓣꓳ ꓙꓳˍ ꓟ ꓔꓯ ꓠꓵˍ ꓟ ꓕꓯꓽ ꓢꓲ ꓕꓲ ꓕꓲ ꓗꓪ ꓓꓯ ꓠ ꓗꓹ ꓫꓵꓽ꓿ ꓖꓳ ꓕꓯꓽ ꓢꓲ ꓡꓰ ꓣꓳ ꓠꓬ ꓪꓴ-ꓢ ꓔꓯ ꓔꓲ ꓖꓶ ꓐ ꓡ꓾ ꓪꓴ-ꓢ ꓔꓯ ꓣꓱꓽ ꓙ ꓐ ꓡ꓿ ꓪꓴꓸ ꓡꓰ ꓠꓬꓲ ꓒꓲ-ꓕꓱ ꓡꓰ ꓕꓱ ꓡꓱ ꓠ ꓠꓬꓲˍ ꓟ ꓠꓬ ꓛꓳꓽ ꓒꓯꓹ ꓖꓳ ꓕꓲ ꓧꓳꓽ ꓟ ꓕꓯꓽ ꓢꓲ ꓥꓪ ꓔꓯ ꓠꓵˍ ꓡ ꓐꓯˍ ꓟ ꓟꓽ ꓥ꓿ ꓠꓴ ꓟꓶ ꓠꓴ ꓟꓬꓱꓽ ꓬꓰ ꓔꓬ ꓟ ꓥꓪ ꓧꓪ ꓔꓬ ꓟ ꓕꓱ ꓟ ꓕꓯꓽ ꓢꓲ ꓠꓴ ꓥꓪ ꓔꓯ ꓠꓲꓹ ꓠꓵˍ ꓡ ꓕꓱ ꓡꓱ ꓐꓯ ꓫꓵꓽ ꓥꓳ꓿ ꓠꓬꓲꓸ ꓠꓬꓲ ꓣꓳ ꓐꓴ ꓔꓯˍ ꓟꓲ ꓣꓳ ꓧꓪ ꓤ ꓧꓪ ꓓꓳ ꓔꓬ ꓟ ꓣꓳ ꓙꓳˍ ꓟ ꓕꓱ ꓟ ꓕꓯꓽ ꓢꓲ ꓬꓰ-ꓢꓴ ꓔꓯ ꓠꓲꓹ ꓠꓵˍ ꓡ ꓕꓱ ꓣꓳ ꓔꓯˍ ꓟꓲ ꓕꓱ ꓡꓱ ꓠ ꓠꓬꓲˍ ꓥꓳ꓿ ꓠꓲꓹ ꓠꓵˍ ꓕꓯꓽ ꓢꓲˍ ꓡꓰ ꓬꓲ ꓔꓯ ꓣꓱꓽ ꓙ ꓐ ꓡ ꓥ ꓥ꓿ ꓔꓯ ꓠꓽ ꓢꓲ ꓡ ꓥ꓿